ꓢꓲ ꓒꓽ ꓬꓰ-ꓢꓴ ꓟꓲ ꓗꓪ ꓐꓰ ꓮꓽ ꓙꓵ ꓢꓴ ꓧꓪ ꓧꓪ꓿ ꓣꓳ ꓐꓳ ꓠꓲꓹ ꓢꓴ ꓔꓯ ꓠꓬ ꓣꓳ ꓫꓵꓽ ꓤ ꓧꓪ ꓤ ꓣꓳ ꓙꓳ ꓔꓲ ꓫꓬꓼ ꓠꓲ ꓕꓱ ꓡꓰ ꓮ ꓕꓯ ꓖꓶ ꓢꓲꓽ ꓙꓬ ꓔꓬ ꓢꓲ ꓟꓳꓻ ꓪ ꓬꓲ ꓘꓳꓼ ꓟꓽ ꓟꓯꓸ ꓟꓯꓸ ꓗꓷ ꓕꓽ ꓕꓲ ꓧꓪꓸ ꓧꓪ ꓤ ꓪꓴꓸ ꓡꓰ ꓟꓳꓻ ꓪ ꓠꓲ ꓮꓽ ꓘꓶꓸ ꓠꓲꓹ ꓒꓴ ꓢ ꓓꓴ ꓙꓳˍ ꓥ꓿ ꓮ ꓕꓽ ꓬꓲ ꓮ ꓒ ꓖꓴˍ ꓟꓽ ꓐꓯ ꓓꓳˍ ꓠꓯ ꓢꓴ ꓚ ꓟꓲꓽ ꓟꓽ ꓗꓪ ꓬꓲ ꓠꓲ ꓠꓬꓲ ꓡ ꓡꓲ ꓛꓲ ꓡ ꓡꓱꓼ ꓢꓲ ꓔꓯ ꓥ ꓠꓲ ꓙꓳ ꓞꓳ ꓘꓹ ꓡ ꓬꓰ ꓟ ꓗꓪ ꓝꓲ ꓣꓳ ꓕꓲ ꓗꓷ ꓡ ꓕꓽ ꓠꓲ ꓥꓪ ꓬꓲ ꓓꓰ ꓥ ꓠꓬꓲ ꓣꓳ ꓔꓯ ꓫꓵꓽ ꓠꓽ ꓔ ꓢꓴ ꓖꓶ ꓫꓵꓽ ꓖꓴ ꓟꓴ ꓕꓱ ꓕꓲ ꓐꓽ ꓟ ꓘꓱꓽ ꓫꓵꓽ ꓥꓳ ꓑꓯꓽ ꓟ ꓗꓪ ꓕꓲ ꓐꓽ ꓟ ꓕꓱ ꓡꓱ ꓝꓲ ꓕꓲ ꓘꓱꓽ ꓢꓲ ꓕꓲ ꓢ ꓗꓪ ꓫꓸ ꓙꓵ ꓠꓲ ꓟ ꓖꓲ ꓖꓳ ꓗꓪ ꓞꓲ ꓠꓬꓲ ꓦ ꓟ ꓔꓯ ꓦ ꓐ ꓛꓲ ꓟ ꓔꓯ ꓔ ꓙꓳ ꓪ ꓕꓽ ꓣꓳ ꓔꓯ ꓘꓶꓻ ꓙꓲ ꓡꓳ ꓐꓯ ꓕꓽ ꓠꓽ ꓟꓳꓼ ꓡꓳꓼ ꓡꓰ ꓡꓯꓼ ꓖꓰ ꓡꓳ ꓫꓬꓹ ꓐꓷ꓿ ꓮ ꓗꓪ ꓘꓰꓽ ꓡꓰ ꓠꓲ ꓡꓯꓼ ꓡꓯ꓾ ꓮ ꓗꓪ ꓘꓰꓽ ꓡꓰ ꓡꓯꓼ ꓡꓯ꓿ ꓬꓲ ꓪꓽ ꓚꓴ ꓑꓳ ꓟ ꓞꓳ ꓘꓹ ꓔꓲ ꓫꓵꓽ ꓖꓶ ꓫꓵꓽ ꓪꓽ ꓧꓳꓽ ꓒ ꓡꓲ ꓢꓯꓼ ꓦꓲ ꓟ ꓘꓪ ꓡꓱꓼ ꓢꓯꓼ ꓖꓳ ꓡꓲ ꓡꓱꓼ ꓠꓲ ꓖꓳ ꓡꓲ ꓖꓳ ꓡꓲ ꓡꓱꓼ ꓠꓲ ꓖꓳ ꓡꓲ ꓡꓯꓼ ꓒꓯꓹ ꓟ ꓕꓲ ꓟ ꓔꓯ ꓙꓳ ꓕꓲ ꓐꓽ ꓟ ꓕꓲ ꓖꓳ ꓪꓽ ꓢꓲ ꓡꓱꓼ ꓖꓰ ꓓꓴ ꓗꓪ ꓬꓲ ꓔꓲ ꓫꓵꓽ ꓡꓱꓼ ꓛꓲ ꓐꓴ ꓕꓽ ꓠꓽ ꓠꓲ ꓞꓳ ꓟꓳꓻ ꓓꓴ ꓡꓽ ꓡ ꓓꓴ ꓟ ꓢ ꓗꓪ ꓔꓲ ꓙꓵꓽ ꓛꓲ ꓢꓲ ꓔꓲ ꓡꓽ ꓔꓯ ꓡ ꓟ ꓪꓴꓸ ꓕꓽ ꓞꓲ ꓠꓲ ꓓꓳ ꓖꓰ ꓕꓽ ꓠꓽ ꓮꓽ ꓐꓽ ꓖꓶ ꓥ ꓔꓯ ꓧꓪꓸ ꓕꓲ ꓥ ꓠꓴ ꓦꓲ ꓟ ꓖꓳ ꓢꓲ ꓛꓱꓽ ꓕꓲ ꓦꓲ ꓟ ꓗꓪ ꓔꓲ ꓪꓴꓸ ꓗꓪ ꓔꓶꓹ ꓘꓱꓽ ꓗꓷ ꓫꓬꓼ ꓠꓲ ꓖꓪ ꓬꓰ ꓪꓽ ꓚꓴ ꓑꓳ ꓟ ꓘꓪ ꓠꓲ ꓠꓲ ꓛꓲ ꓝꓲꓸ ꓟ ꓔꓯ ꓕꓲ ꓟ ꓕꓲ ꓪꓽ ꓢꓲ ꓕꓲ ꓩꓴ ꓠꓬꓹ ꓠꓽ ꓪꓴꓸ ꓕꓽ ꓟꓽ ꓖꓲ ꓡ ꓕꓽ ꓢꓲ ꓔꓲ ꓪꓴꓸ ꓪꓽ ꓡ ꓛꓬ ꓔꓯ ꓢꓲ ꓓꓳ ꓕꓽ ꓓꓳ ꓟ ꓠꓯꓼ ꓐꓴ ꓕꓱ ꓮꓽ ꓢꓳ ꓑꓸ ꓟꓳꓼ ꓡꓳꓼ ꓡꓰ ꓡꓯꓼ ꓖꓰ ꓢꓲ ꓠꓲ ꓡꓱꓼ ꓖꓰ ꓓꓴ ꓟ ꓠꓽ ꓮ ꓠꓯ ꓢꓲ ꓒꓽ ꓪꓴ-ꓢ ꓠꓲ ꓐꓯ ꓟꓴ ꓘꓶꓽ ꓡ ꓠꓬꓲ ꓟ ꓘꓰꓹ ꓖꓴ ꓪꓽ ꓧꓪ ꓟꓳꓻ ꓓ ꓟ ꓪꓴꓸ ꓗꓪ ꓔꓲ ꓕꓱ ꓡꓲ ꓙꓱꓽ ꓟ ꓗꓪ ꓔꓲ ꓡꓰ ꓔꓳꓸ ꓫꓬꓼ ꓐꓷ ꓐꓱ ꓫꓵ ꓮ ꓑꓶꓸ ꓓꓴ ꓬꓰ ꓟꓴ ꓓꓴ ꓕꓲ ꓘꓶꓽ ꓠꓯ ꓬꓲ ꓟꓲ ꓗꓷ ꓐꓷ ꓳ ꓕꓳ ꓟ ꓠꓯ ꓪꓴꓸ ꓢꓲ ꓠꓲ ꓓꓶꓸ ꓐ ꓠꓲ ꓢꓲ ꓜꓯꓼ ꓩꓴ ꓡꓳ ꓫꓬꓼ ꓠꓯ ꓕꓱ ꓟꓲ ꓓꓶꓸ ꓐ ꓣꓱꓽ ꓛꓲ ꓟ ꓙꓳ ꓕꓲ ꓡꓰ ꓡꓯꓼ ꓒꓯꓹ ꓟ ꓙꓲ ꓪꓴꓸ ꓡꓰ ꓔꓳꓸ ꓫꓵꓽ ꓥꓳ꓿ ꓳ-ꓣꓲ-ꓙꓲ-ꓠꓯ ꓟ ꓠꓽ ꓟꓽ ꓙꓲ ꓐꓴ ꓟꓽ ꓳ-ꓣꓲ-ꓙꓲ-ꓠꓯ ꓟ ꓡꓰ ꓠꓽ ꓘꓱꓽ ꓣꓱ ꓫꓵꓽ ꓝꓸ ꓩꓴ ꓡꓳ ꓫꓵꓽ ꓠꓽ ꓳ-ꓣꓲ-ꓙꓲ-ꓠꓯ ꓡꓰ ꓙꓲ ꓓꓴ ꓟꓽ ꓥ꓿ ꓮ ꓟꓶ ꓐꓲ ꓡꓳ ꓐꓳ ꓕꓲ ꓟ ꓟ ꓓꓶꓽ ꓗ ꓐꓯ ꓡꓰ ꓔꓯ ꓗꓪ ꓣꓱꓽ ꓔꓯ ꓝꓸ ꓦ ꓟ ꓗꓪ ꓪꓴꓸ ꓡꓰ ꓔꓲ ꓮꓽ ꓠ ꓙꓳ ꓫꓵꓽ ꓙꓲꓽ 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 ꓟ ꓪꓴꓸ ꓡꓰ ꓜꓱꓽ ꓡꓰ ꓜꓱꓽ ꓟꓽ ꓠꓸ ꓜꓽ ꓠꓱ ꓔꓶ ꓔꓯ ꓔꓲ ꓡꓯꓼ ꓒꓯꓹ ꓠꓱ ꓝꓲ ꓕꓽ ꓡꓰ ꓠꓱ ꓟꓽ ꓠꓳꓸ ꓫꓵꓽ ꓬꓲ ꓕꓳ ꓙꓳ ꓪꓴꓸ ꓡꓰ꓿ ꓪꓴ-ꓢ ꓠꓬꓲ ꓣꓳ ꓔꓯ ꓳ-ꓣꓲ-ꓙꓲ-ꓠꓯ ꓙꓳ ꓝꓲ ꓓꓴ ꓟ ꓐꓱ ꓶ ꓫꓸ ꓟꓳ ꓐꓯ ꓖꓴ ꓟꓽ ꓓꓳ ꓫꓵꓽ ꓕꓲ ꓫꓵꓽ ꓔꓬ ꓐꓷ ꓐꓯ ꓓꓴ ꓟ ꓠꓯ꓿ ꓮ ꓕꓽ ꓟꓲ ꓟꓲ ꓠꓯ ꓠꓯ ꓪꓴꓸ ꓡꓰ ꓪꓴ-ꓢ ꓔꓯ ꓓꓴꓽ ꓙꓽ ꓕꓽ ꓠꓽ ꓠꓲ ꓣꓳ ꓙꓲ-ꓢꓴ ꓐꓱ ꓶ ꓔꓲ ꓗꓷ ꓝꓲ ꓐꓯ ꓢꓲ ꓠꓲ ꓪꓴ-ꓢ ꓠꓲ ꓟꓸ ꓡꓳ ꓫꓵꓽ ꓐꓯ ꓘꓶꓽ ꓕꓲ ꓟ ꓙꓳ꓿ ꓮ ꓡꓲ ꓗꓪ ꓪꓴꓸ ꓟ ꓔꓯ ꓣꓳ ꓡꓲ ꓢꓴ ꓥꓳ ꓙꓳ ꓠꓬꓲ ꓕꓽ ꓮ ꓔꓯ ꓠꓲꓹ ꓗꓪ ꓟꓽ ꓫꓵ ꓓꓴ ꓙꓳˍ ꓥ꓿ ꓪꓴꓸ ꓟ ꓠꓬ ꓗꓪ ꓥ ꓐꓯ ꓕꓽ ꓟꓴ ꓖꓪ ꓕꓳ ꓶ 86 ꓕꓱ 11 ꓝꓲ 1 ꓝꓲ ꓟ ꓥꓳ꓿ ꓣꓳ ꓠꓲ ꓦ ꓐꓱ ꓟꓳꓻ ꓠꓲ ꓥꓳꓽ ꓫꓵꓽ ꓐꓯ ꓡꓯ ꓐꓯ ꓡꓯ ꓬꓰ ꓠꓲ ꓬꓰ ꓓꓴ ꓫꓵꓽ ꓟ ꓟꓽ ꓥ ꓖꓴ ꓥ ꓟꓲ ꓪꓴ-ꓢ ꓔꓯ ꓢꓲꓼ ꓙꓬ ꓕꓽ ꓠꓲ ꓠꓲ ꓪꓴ-ꓢ ꓠꓲ ꓣꓳ ꓔꓯ ꓐꓯ ꓘꓶꓽ ꓪꓴꓸ ꓡꓰ ꓔꓲ ꓖꓶ ꓡꓳ ꓬꓰ ꓐꓷ꓿ ꓪꓴꓸ ꓗꓪ ꓠꓬ ꓡꓰ ꓐꓯˍ ꓐꓰ ꓠꓬ ꓢꓲ ꓒꓽꓳ ꓠꓴ ꓙ ꓖꓴ ꓥꓪ ꓔꓯ ꓟꓸ ꓖꓶ ꓡꓯ꓿ ꓖꓳ ꓡꓱ ꓢꓲ ꓥꓪ ꓠꓬ ꓠꓴ ꓔꓯ ꓡꓰ ꓪꓽ ꓪꓴꓽ ꓘꓳ ꓢꓲ ꓠꓴ ꓔꓯ faithfulness ꓠꓴ ꓔꓯ ꓦ ꓡꓱ ꓐꓳ ꓐ ꓡ ꓠꓹ ꓟ ꓐꓱ ꓶ ꓥꓪ ꓠꓲꓹ ꓟ ꓠꓯꓸꓼ ꓗꓪ ꓟꓽ ꓡꓵꓸ ꓟꓽ ꓥꓳꓽ ꓡꓰˍ ꓟ undivided heart ꓐꓱ ꓫꓵꓽ ꓠꓱꓸ ꓐꓯꓼ ꓕꓲ ꓫꓵꓽ ꓗ ꓡ ꓖꓶ ꓪꓴꓸ ꓟ ꓗꓪ ꓟꓽ ꓶꓻ ꓣꓱꓽ ꓫꓵꓽ ꓠꓲꓹ ꓟ ꓥꓪ ꓔꓯ ꓖꓶ ꓡꓯ꓿ ꓠꓴ ꓔꓯ ꓙꓳ ꓒꓵꓽ ꓐ ꓡ ꓠꓹ ꓟ ꓐꓱ ꓶ ꓪꓴꓸ ꓡꓰ ꓐꓳ ꓦ ꓥ꓿ ꓥꓪ ꓟ ꓣꓳꓽ ꓙꓲ-ꓢꓴ ꓥꓪ ꓚꓲ ꓛꓬ ꓐꓱ ꓶ ꓮꓽ ꓘꓶꓸ ꓢꓯꓼ ꓟꓶ ꓫꓵꓽ ꓕꓲ ꓘꓶꓽ ꓥꓳ꓿ ꓪꓴꓸ ꓑꓶꓸ ꓓꓴ ꓥꓪ ꓟ ꓠꓬ ꓟꓲ ꓣꓳ ꓟꓸ ꓟꓲ ꓚꓱꓹ ꓗꓪ ꓠꓬ ꓟꓽ ꓥ꓿ ꓖꓳ ꓖꓶ ꓬꓲ ꓪꓴꓸ ꓕꓲ ꓘꓶꓽ ꓗꓪ ꓟꓲ ꓟꓶꓼ ꓘꓶꓽ ꓕꓲ ꓗꓪ ꓛꓲ ꓡ ꓕꓯ ꓥꓪ ꓔꓯ ꓪꓴ-ꓢ ꓐꓯ ꓘꓶꓽ ꓗꓪ ꓐꓰ ꓙꓻ ꓡꓯꓽ ꓘꓳ ꓝꓲ ꓠꓹ ꓟ ꓐꓱ ꓶ ꓬꓲ ꓙꓵꓹ ꓕꓲ ꓟ ꓕꓱ ꓡꓱ ꓖꓶ ꓡ ꓠꓬꓲ ꓮꓽ ꓘꓶꓸ ꓫꓸ ꓟꓳ ꓟꓶ ꓥ꓿ ꓙ ꓖꓴ ꓖꓰ ꓢꓴ ꓥ ꓢꓲ ꓠꓲ ꓕꓱ ꓡꓱ ꓣꓳ ꓫꓵꓽ ꓧꓪ ꓤ ꓠꓬꓹ ꓗꓪ ꓮ ꓡꓲ ꓐꓯ ꓚꓳ ꓡ ꓫꓵꓽ ꓗꓪ ꓪꓴ-ꓢ ꓐꓯ ꓘꓶꓽ ꓕꓱ ꓡꓱ ꓐꓱ ꓡꓯꓽ ꓘꓳ ꓠꓹ ꓟ ꓬꓲ ꓙꓵꓹ ꓖꓶ ꓡ ꓠꓬꓲ ꓙꓵꓹ ꓖꓶ ꓡ ꓢꓴ ꓟꓸ ꓒ ꓐꓴ ꓐꓰ ꓕꓱ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓔꓯ ꓥ ꓟꓬꓽ ꓘꓶꓸ ꓫꓸ ꓟꓳ ꓪꓴ-ꓢ ꓡꓰ ꓠꓴ ꓪꓽ ꓔꓯ ꓬꓲ ꓓꓽ ꓟ ꓶꓼ ꓥꓳ ꓙꓱꓽ ꓖꓶ ꓝꓲ꓿ ꓮ ꓕꓯ ꓠꓬ ꓟꓲ ꓟꓶ ꓘꓶꓼ ꓗꓪ ꓠꓬ ꓥꓪ ꓚꓲ ꓛꓬ ꓢꓯꓼ ꓖꓶ ꓠꓲꓹ ꓫꓵˍ ꓟ ꓠꓬ ꓪꓴ-ꓢ ꓔꓯ ꓠꓲꓹ ꓫꓵˍ ꓟ desiring God's presence ꓐꓱ ꓫꓬ ꓠꓯ ꓧꓪ ꓒꓴ ꓥꓪ ꓙꓳ ꓐꓯ ꓠꓬ ꓟꓽ ꓥ꓿ ꓪꓴ-ꓢ ꓬꓲ ꓟꓲ ꓕꓯ ꓗꓪ ꓬꓲ ꓖꓶ ꓙꓬ ꓗꓪ ꓔꓬ ꓪ ꓠꓹ ꓟ ꓔꓯ ꓟꓶꓼ ꓢ ꓟ ꓐꓰ ꓠꓲ ꓕꓱ ꓡꓱ ꓐꓯ ꓠꓲꓹ ꓫꓵˍ ꓥ꓿ ꓠꓬꓲꓸ ꓠꓬꓲ ꓣꓳ ꓟꓲ ꓠꓯ ꓞꓳ ꓤ ꓐꓴ ꓮꓽ ꓙꓵ ꓠꓬ ꓣꓳ ꓔꓶ ꓙꓱꓼ ꓗꓪ ꓔꓶ ꓢꓲ ꓠꓬꓲ ꓪꓴꓽ ꓧꓶ ꓔꓬ ꓢꓴ ꓐꓴ ꓞꓳ ꓤ ꓐꓴ ꓮ ꓡꓲ ꓥ ꓡꓳ ꓟꓽ ꓥ꓿ ꓣꓳ ꓔꓶ ꓙꓱꓼ ꓕꓲ ꓟ ꓗꓪ ꓖꓰ ꓣꓳ ꓐꓯ ꓕꓽ ꓠꓽ ꓠꓲ ꓣꓳ ꓠꓽ ꓠꓲ ꓮꓽ ꓢꓳ ꓟꓴꓽ ꓖꓪ ꓔꓳ 86 ꓕꓱ 11 ꓝꓲꓸ ꓟ ꓟꓴ ꓗꓪ ꓐꓯ ꓬꓰ ꓠꓯ ꓪꓴ-ꓢ ꓔꓯ ꓒꓳꓹ ꓡ ꓠꓹ ꓟ ꓠꓽ ꓠꓲ ꓣꓳ ꓮ ꓔꓯ ꓬꓲꓼ ꓫꓸ ꓣꓳ ꓫꓵꓽ꓿ ꓮꓸ ꓫꓵ ꓑꓶꓸ ꓓꓴ ꓣꓳ ꓔꓯ ꓔꓶ ꓙꓱꓼ ꓕꓲ ꓟ ꓙꓳˍ ꓐꓯ ꓠꓬ ꓳꓸ ꓟ ꓗꓪ ꓟꓽ ꓛꓲ ꓟꓽ ꓢ ꓖꓰ ꓟꓵ ꓢꓴ ꓢꓲ ꓠꓲ ꓢꓯꓼ ꓕꓵꓼ ꓖꓰ ꓢꓲ ꓠꓲ ꓪꓴ-ꓢ ꓔꓯ ꓒꓳꓹ ꓡ ꓠꓹ ꓟ ꓐꓱ ꓶ꓾ ꓪꓴ-ꓢ ꓔꓯ ꓒꓳꓹ ꓗꓪ ꓡ ꓠꓹ ꓟ ꓐꓱ ꓶ ꓬꓲꓼ ꓫꓸ ꓡꓱ ꓫꓵꓽ ꓥꓳ꓿ ꓖꓳ ꓡꓱ ꓥ ꓟꓲ ꓪꓴ-ꓢ ꓠꓲ ꓣꓳ ꓔꓯ ꓟꓲ ꓠꓯ ꓗꓪ ꓞꓳ ꓙꓳ ꓔꓬ ꓝꓲˍ ꓟ ꓢꓯꓸ ꓔꓬ ꓝꓲˍ ꓟ ꓕꓱ ꓟ ꓠꓬ ꓪꓴ-ꓢ ꓔꓯ ꓠꓲꓹ ꓒꓴ ꓡꓰ ꓝꓲ ꓠꓹ ꓟ ꓥ ꓡꓳ꓿ ꓬꓲ ꓔꓯ ꓗꓹ ꓛꓲ ꓡꓰ ꓝꓲ ꓠꓹ ꓟ ꓐꓱ ꓶ ꓪꓴ-ꓢ ꓠꓲ ꓣꓳ ꓔꓯ ꓚꓰꓼ ꓔꓳ ꓫꓵꓽ ꓥꓳ꓿ ꓬꓲ ꓚꓰꓹ ꓪꓴꓸ ꓕꓲ ꓠꓬꓲ ꓗꓪ ꓙꓳˍ ꓡꓰ ꓕꓱ ꓟ ꓠꓬ ꓪꓴ-ꓢ ꓔꓶ ꓙꓱꓼ ꓓꓽ ꓟ ꓥ ꓡꓳ ꓟꓽ ꓥ꓿ ꓪꓴꓸ ꓕꓽ ꓠꓽ ꓠꓲ ꓟꓲ ꓟꓲ ꓣꓳ ꓟꓲ ꓠꓯ ꓞꓳ ꓤ ꓐꓴ ꓠꓬ ꓮꓽ ꓢꓳ ꓣꓳ ꓐꓯ ꓗꓳꓸ ꓡ ꓟ ꓐꓰ ꓕꓲ ꓡꓰ ꓣꓳ ꓔꓶ ꓙꓱꓼ ꓟ ꓔꓯ ꓧꓪ ꓡꓰ ꓝꓲ ꓢꓲ ꓣꓳ ꓚꓲ ꓛꓬ ꓔꓯ ꓠꓲꓹ ꓘꓪ ꓫꓵꓻ ꓡꓰ ꓠꓹ ꓟ ꓐꓱ ꓶ ꓗꓪ ꓓꓰꓽ ꓣꓳ ꓠꓯ ꓕꓱ ꓡꓰ ꓞꓳ ꓙꓳ ꓫꓵꓽ ꓗꓷ ꓡꓰ ꓓꓴ ꓟ ꓥꓳ꓿ ꓣꓳ ꓚꓲ ꓛꓬ ꓮꓲ-ꓓꓲ-ꓬ ꓗꓪ ꓓꓰꓽ ꓣꓳ ꓖꓰ ꓢꓲ ꓠꓲ ꓥꓪ ꓢꓲ ꓕꓱ ꓡꓱ ꓗꓷ ꓡꓰ ꓠꓬ ꓥꓪ ꓮ ꓟꓬ ꓛꓲ ꓐꓳ ꓝꓲ ꓢꓴ ꓐꓳ ꓢꓴ ꓕꓲ ꓣꓳ ꓛꓱꓼ ꓡ ꓝꓲ ꓠꓲꓹ ꓫꓸ ꓥ꓿ ꓮ ꓡꓲꓳ ꓫꓵꓽ ꓓꓲ-ꓖꓶ-ꓣꓲ ꓟꓶ ꓠꓹ ꓟ ꓟꓶ ꓝꓲ ꓠꓲꓹ ꓫꓸ ꓥ꓿ ꓟꓽ ꓥ꓿ ꓤ ꓠꓱ ꓤ ꓔꓳ ꓕꓲ ꓠꓲꓹ ꓓ ꓢꓴ ꓟ ꓔꓯ ꓣꓳ ꓠꓲ ꓠ ꓠꓬꓲ ꓕꓽ ꓠꓴ ꓮꓸ ꓫꓵ ꓬꓰ ꓟꓵ ꓢꓴˍ ꓮ ꓟꓶ ꓢꓲ ꓡꓳꓽ ꓟꓵ ꓪꓴꓸ ꓠꓬꓲ ꓟꓽ ꓐꓯ ꓡꓳ꓿ ꓟꓽ ꓥ ꓐꓯ ꓠꓽ ꓢꓯꓸ ꓐꓳ ꓬꓰ ꓟꓵ ꓢꓴˍ ꓥ ꓐꓱ ꓦꓬꓼ ꓠꓯ꓿ ꓮ ꓟꓶ ꓠꓽ ꓢꓯꓸ ꓐꓳ ꓔꓶ ꓔꓯ ꓠꓽ ꓮꓽ ꓘꓶꓸ ꓠꓽ ꓐꓯ ꓗ ꓟꓽ ꓢꓴˍ ꓟꓽ ꓤ ꓠꓱ ꓡꓰ ꓟꓽ ꓐꓯ ꓙꓳ ꓟꓽ꓿ ꓟꓽ ꓥ꓿ ꓠꓯ ꓞꓲꓼ ꓟꓸ ꓒ ꓫꓵꓽ ꓬꓰ ꓟꓵ ꓢꓴˍ ꓥ ꓐꓯ ꓡꓱ ꓫꓵꓽ ꓠꓲ ꓪꓴꓸ ꓡꓰ ꓐꓯˍ ꓟꓽ ꓥ꓿ ꓪꓴꓸ ꓡꓱ ꓫꓵꓽ ꓠꓯ ꓣꓳ ꓜꓲꓸ ꓗꓪ ꓣꓳ ꓛꓱꓼ ꓡ ꓠꓽ ꓠꓲꓹ ꓫꓵˍ ꓟ ꓔꓯ ꓓꓰ ꓪꓴꓸ ꓡꓰ ꓬꓰ ꓖꓱ ꓫꓵꓽ ꓥꓳ꓿ ꓖꓳ ꓟ ꓓꓰꓽ ꓟꓽ ꓞꓲ ꓠꓬꓲꓸ ꓠꓬꓲ ꓦꓲ ꓟꓶ ꓠꓲꓹ ꓫꓵ ꓟꓽ ꓥ꓿ ꓥ ꓠꓴꓽ ꓡꓰ ꓮꓽ ꓘꓶꓸ ꓟꓶ ꓠꓲꓹ ꓫꓵ ꓫꓵꓽ ꓙꓳˍ ꓕꓲ ꓗꓪ ꓕꓯ ꓟꓵꓽ ꓗꓪ ꓕꓯ ꓟꓵꓽ ꓢꓲ-ꓔꓲ-ꓜꓲ-ꓫꓲ ꓟꓶ ꓠꓲꓹ ꓫꓵ ꓟꓽ ꓙꓳ ꓢꓲꓼ ꓢꓴ ꓐꓴ ꓠꓯ ꓮ ꓟꓶ ꓡꓳꓽ ꓟꓲꓽ ꓟꓵ ꓠꓽ ꓮꓽ ꓘꓶꓸ ꓠꓬꓲ ꓫꓸ ꓠꓬꓲ ꓫꓵꓽ ꓦꓬꓼ ꓠꓬꓲ ꓥꓳ ꓣꓳ ꓙꓲ-ꓢꓴ ꓢꓷꓸˍ ꓥꓳ ꓕꓲ ꓠꓬ ꓡꓰ ꓑ ꓙꓳ ꓫꓬꓼ ꓠꓯ ꓮꓽ ꓘꓶꓸ ꓐꓯ ꓔꓬ ꓟꓽ ꓛꓳ ꓟꓽ ꓥ꓿ ꓕꓱ ꓡꓱ ꓫꓵꓽ ꓬꓲ ꓔꓶ ꓙꓱꓼ ꓬꓲ ꓓꓽ ꓟ ꓬꓲ ꓔꓶ ꓙꓱꓼ ꓖꓶ ꓙꓳ ꓪ ꓡꓰ ꓠꓶꓸ ꓠꓶꓸ ꓫꓵꓽ ꓬꓲ ꓔꓶ ꓙꓱꓼ ꓖꓶ ꓙꓳ꓿ ꓮ ꓟ ꓕꓲ ꓠꓶꓸ ꓟ ꓬꓲ ꓔꓶ ꓙꓱꓼ ꓔꓶ ꓗꓪ ꓠꓬ ꓣꓳ ꓪꓴ-ꓢ ꓦ ꓡꓱ ꓢꓴ ꓥꓳ ꓐꓯ ꓠꓬ ꓥꓪ ꓠꓬ ꓕꓲ ꓘꓳꓼ ꓟ ꓔꓯ ꓕꓲ ꓧꓪꓸ ꓪꓴ-ꓢ ꓐꓯ ꓘꓶ ꓟ ꓬꓲ ꓪꓴꓸ ꓚꓳ ꓬꓲ ꓡꓳꓹ ꓬꓲ ꓗꓪ ꓛꓲ ꓵ ꓓꓳ ꓠꓲꓹ ꓫꓵ ꓥ ꓐꓯ ꓠꓲ ꓔꓶ ꓙꓱꓼ ꓛꓬ ꓔ ꓢꓴ ꓥ ꓡꓰ ꓪꓴꓸ ꓡꓰ ꓟ ꓔꓶ ꓙꓱꓼ ꓪꓴꓸ ꓡꓰ ꓔꓲ ꓙꓳ ꓟꓽ ꓥ꓿ ꓪꓴꓸ ꓕꓯ ꓠꓬ ꓥꓪ ꓠꓬ ꓪꓽ ꓢꓴ ꓥꓪ ꓘꓶꓸ ꓐꓯ ꓢꓲ ꓪꓴ-ꓢ ꓐꓰ ꓟꓽ ꓧꓳꓹ ꓫꓵꓽ ꓐꓯ ꓗꓪ ꓐꓯ ꓥ ꓪꓴꓸ ꓡꓰ ꓫꓵꓽ ꓟꓽ ꓐꓯ ꓠꓲꓹ ꓫꓵ ꓢꓴ ꓕꓱ ꓡꓱ ꓬꓲ ꓔꓶ ꓙꓱꓼ ꓬꓲ ꓤ ꓤ ꓮꓽ ꓟꓯꓹ ꓙꓳˍ ꓠꓯ ꓘꓳ ꓫꓵꓽ ꓦꓬꓼ ꓠꓬꓲ ꓕꓽ ꓥ ꓮ ꓟꓶ ꓙꓳˍ ꓕꓱ ꓟ ꓟꓽ ꓣꓳ ꓕꓱ ꓟ ꓟꓽ ꓐꓯꓳ ꓠꓲꓹ ꓟ ꓠꓲꓹ ꓟ ꓡꓶꓸˍ ꓥꓳ ꓐꓯ ꓣꓳ ꓕꓱ ꓡꓱ ꓬꓲ ꓔꓬ ꓢꓴˍ ꓡꓰ ꓥꓳ꓿ ꓮ ꓟꓶ ꓥꓪ ꓚꓲ ꓛꓬ ꓠꓬ ꓕꓲ ꓠꓬꓲ ꓟ ꓗꓪ ꓮ ꓡꓲ ꓥ ꓟꓲ ꓛꓲ ꓖ ꓦꓲ ꓖ ꓪꓴꓸ ꓡꓰ ꓬꓲ ꓔꓶ ꓙꓱꓼ ꓛꓬ ꓢꓲ ꓕꓱ ꓡꓱ ꓬꓰ ꓠ ꓔ ꓫꓵꓸ ꓕꓽ ꓡꓰ ꓦꓲ ꓦꓲ ꓔꓴ ꓢꓳ-ꓣꓲ ꓦꓲ ꓔꓴ ꓖ ꓟꓽ ꓥ ꓕꓲ ꓟꓶꓽ ꓖ ꓪꓴꓸ ꓡꓰ ꓬꓲ ꓢꓲ ꓠꓲ ꓔꓶ ꓙꓱꓼ ꓛꓬ ꓢꓲ ꓠꓲ ꓧꓶꓸ ꓕꓯ ꓠꓽ ꓮ ꓡꓲ ꓗꓷ ꓡꓰ ꓐꓯ ꓕꓽ ꓠꓽ ꓠꓲ ꓧꓶꓸ ꓕꓲ ꓠꓬ ꓬꓲ ꓔꓶ ꓙꓱꓽ ꓪ ꓟꓽ ꓙꓳ ꓕꓽ ꓠꓽ ꓠꓲ ꓡꓲ ꓙꓵꓹ ꓔꓯ ꓔꓴ ꓡ ꓕꓽ ꓠꓯ ꓠꓯ ꓔꓴ ꓡ ꓕꓽ ꓪꓽ ꓘꓴ ꓪꓴ-ꓢ ꓐꓯ ꓘꓶ ꓵ ꓪꓽ ꓘꓴ ꓠꓻ ꓡꓰ ꓕꓲ ꓙꓵꓹ ꓛꓲ ꓢꓲ ꓒꓽ ꓔꓯ ꓐꓯ ꓘꓶ ꓔꓯ ꓖꓪꓽ ꓠꓬꓲ ꓖꓪꓽ ꓓꓰꓼ ꓒꓳꓹ ꓠꓬꓲ ꓪꓴꓸ ꓡꓰ ꓢꓲ ꓬꓲ ꓫꓵꓽ ꓮ ꓟꓶ ꓠꓽ ꓥ ꓛꓲ ꓖ ꓟ ꓦꓲ ꓔꓴ ꓖ ꓟꓶ ꓠꓹ ꓟ ꓐꓱ ꓪꓴꓸ ꓟ ꓓꓰꓽ ꓢꓳꓼ ꓡ ꓢꓲ ꓔꓴ ꓡ ꓕꓽ ꓡꓰ ꓬꓰ ꓛꓲ ꓠꓲ ꓓꓱ ꓪꓴ-ꓢ ꓔꓯ ꓪꓽ ꓟꓽ ꓘꓴ ꓠꓬꓲ ꓟ ꓮ ꓟꓶ ꓛꓱꓼ ꓡ ꓠꓬꓲ ꓠꓴ ꓟ ꓥ ꓠꓯꓸ ꓗꓪ ꓛꓲ ꓠꓲ ꓓꓱ ꓔꓶꓹ ꓓꓴ ꓙꓽ ꓖꓶ ꓐꓯ ꓞꓲ ꓮꓽ ꓠꓱ ꓕꓯ ꓖꓪꓽ ꓡꓽ ꓦꓴ ꓧꓪ ꓬꓲ ꓡꓰ ꓟꓶ ꓟꓽ ꓪ ꓠꓯ ꓮꓸ ꓫꓵ ꓕꓲ ꓫꓵꓽ ꓔꓯ ꓪꓴꓸ ꓠꓬꓲ ꓔꓲ ꓗ ꓡ ꓪ ꓐꓯ ꓢꓲ ꓔꓲ ꓪꓴꓸ ꓡꓰ ꓐꓯ ꓡꓳ ꓥ ꓔꓯ ꓪꓴꓸ ꓡꓰ ꓖꓶ ꓠꓲꓹ ꓟ ꓡꓶꓸ ꓓꓴ ꓟꓽ ꓙꓳ ꓮꓸ ꓫꓵ ꓑꓶꓸ ꓓꓴ ꓥ ꓠꓲꓹ ꓟ ꓟꓽ ꓟꓽ ꓙꓲ ꓣꓱꓽ ꓫꓬ ꓠꓯ ꓥ ꓔꓯ ꓠꓲꓹ ꓟ ꓟ ꓮ ꓠꓲꓹ ꓙꓳ ꓐꓽ ꓗꓸ ꓗꓪ ꓢ ꓡꓲ ꓧꓪ ꓚꓬꓹ ꓡ ꓠꓹ ꓔ ꓪꓴꓸ ꓠꓬꓲ ꓗꓪ ꓛꓲ ꓥ ꓙꓬ ꓠꓬꓲ ꓕꓲ ꓟ ꓗꓷ ꓕꓽ ꓠꓲ ꓢꓯꓼ ꓪꓴ ꓟ ꓠꓲ ꓟꓽ ꓡꓳꓻ ꓐꓱ ꓫꓬ ꓟꓶ ꓖꓶ ꓟꓽ ꓡꓳꓻ 165 164 ꓑꓮꓳ ꓛꓰ ꓟ ꓪꓴꓸ ꓡꓲ ꓛꓲ ꓙꓳ ꓣꓳ ꓮ ꓟꓶ ꓪꓴꓸ ꓡꓰ ꓖꓶ ꓠꓲ ꓢꓯꓼ ꓪꓴ ꓠꓲ ꓐꓯ 147 ꓗꓪ ꓓꓽ ꓓꓽ ꓠꓴ ꓬꓯꓼ ꓠꓹ ꓔ ꓥ ꓐꓯ ꓟꓸ ꓒ ꓗꓷ ꓕꓽ ꓛꓳꓽ ꓒꓯꓹ ꓔꓴ ꓠꓲ ꓜꓽ ꓗ ꓡꓯ ꓐꓯ ꓢꓲ ꓟ ꓖꓶ ꓐꓯ ꓖꓴ ꓟꓽ ꓓ ꓡ ꓐꓶ ꓕꓽ ꓟꓳ ꓕꓱ ꓟꓲ ꓟꓲ ꓖꓶ ꓗꓪ ꓪꓴꓽ ꓘꓶ ꓕꓲ ꓠꓽ ꓜꓽ ꓗꓷ ꓦꓲ ꓕꓽ ꓮ ꓡꓲ ꓡꓲ ꓥꓪ ꓑꓮꓳ ꓛꓲ ꓪ ꓠꓬ ꓪ ꓡꓰ ꓔꓲ ꓔ ꓠꓲꓹ ꓟ ꓟ ꓖꓶ ꓦꓲ ꓟ ꓟ ꓖꓶ ꓪꓴꓸ ꓡꓰ ꓔꓲ ꓚꓬ ꓪ ꓪꓴꓸ ꓡꓰ ꓔꓳ ꓫꓵ ꓪꓴꓸ ꓡꓰ ꓫꓵ ꓔꓶ ꓙꓱꓼ ꓙꓳ ꓙꓳ ꓗ ꓡꓰ ꓕꓽ ꓠꓲ ꓕꓲ ꓟ ꓔꓲ ꓔꓶ ꓙꓱꓼ ꓕꓲ ꓟ ꓔꓶ ꓙꓱꓼ ꓕꓲ ꓟ ꓔꓶ ꓙꓱꓼ ꓗ ꓬꓲ ꓗꓸ ꓠꓯꓸ ꓠꓬ ꓪꓴ-ꓢ ꓐꓱ ꓶ ꓪꓴ-ꓢ ꓕꓲ ꓒꓳꓹ ꓗꓪ ꓖꓰ ꓠꓹ ꓟ ꓔꓶ ꓙꓱꓼ ꓮꓽ ꓢꓪ ꓡꓰ ꓠꓯꓼ ꓠꓯꓼ ꓫꓵ ꓫꓵ ꓔꓴ ꓢꓲ ꓪꓴ-ꓢ ꓔꓯ ꓙꓻ ꓡꓯꓽ ꓧꓪ ꓟ ꓔꓶ ꓙꓱꓼ ꓮꓽ ꓙꓵ ꓟꓶ ꓖꓴ ꓟ ꓥ꓿ ꓪꓴꓸ ꓟ ꓑꓶꓸ ꓓꓴ ꓠꓲ ꓪꓴ-ꓢ ꓠꓲ ꓣꓳ ꓔꓯ ꓮ ꓟꓶ ꓦꓬꓼ ꓠꓬꓲ ꓕꓱ ꓕꓲ ꓟ ꓟ ꓗꓪ Stop chasing your success. ꓪꓴ-ꓢ ꓠꓲ ꓣꓳ ꓔꓯ ꓪꓴꓸ ꓡꓰ ꓐꓯ ꓠꓬꓲ ꓫꓵꓽ ꓥꓳ ꓟ ꓠꓴ ꓧꓪꓸ ꓡꓰ ꓠꓹ ꓟ ꓐꓱ ꓶ ꓔꓶ ꓙꓱꓼ ꓗꓪ ꓬꓲ ꓠꓬꓲ ꓠꓴ ꓟ ꓠꓽ ꓗꓷ ꓐꓰ ꓠꓲ ꓕꓱ ꓡꓱ ꓐꓯ ꓠꓬꓲ ꓫꓵꓽ ꓬꓲ ꓦꓬꓼ ꓠꓬꓲ ꓗꓷ ꓡꓰ ꓪ ꓐꓯ ꓠꓴ ꓟ ꓕꓱ ꓡꓱ ꓚꓬꓹ ꓪ ꓥ꓿ ꓬꓲꓼ ꓤ ꓠꓬꓲ ꓤ ꓐꓴ ꓪꓴ-ꓢ ꓠꓬ ꓠꓴ ꓮ ꓡꓲ ꓫꓵꓽ ꓕꓲ ꓣꓳ ꓒꓬꓱꓼ ꓡ ꓝꓲ ꓠꓲꓹ ꓫꓵˍ ꓐꓯˍ ꓟ ꓬꓲ ꓛꓲ ꓠꓬ ꓠꓴ ꓠꓯꓸꓼ ꓗꓪ ꓠꓴ ꓮ ꓡꓲ ꓥ ꓔꓬ ꓟ ꓖꓳ ꓟ ꓔꓯ ꓢꓲ ꓠꓲꓹ ꓡꓱꓻ ꓫꓵꓽ ꓥ꓿ ꓟꓽ ꓥ꓿ ꓠꓴ ꓬꓲ ꓒ ꓬꓲ ꓘꓶꓽ ꓗꓪ ꓠꓴ ꓮ ꓠꓬ ꓧꓪꓸ ꓡꓰ ꓠꓲꓹ ꓫꓵˍ ꓥ ꓐꓯ ꓠꓴ ꓟ ꓕꓯꓽ ꓢꓲ ꓠꓬ ꓠꓴ ꓬꓲ ꓘꓴꓽ ꓠꓯꓸꓼ ꓗꓪ ꓮ ꓡꓲ ꓒꓬꓱꓼ ꓡ ꓠꓬ ꓪꓴꓸ ꓟ ꓔꓯ ꓪꓴ-ꓢ ꓠꓲꓹ ꓒ ꓥ꓾ ꓠꓲꓹ ꓡꓱꓽˍ ꓥ꓿ ꓬꓲ ꓪꓴꓸ ꓟ ꓔꓯ ꓢꓲ ꓠꓲꓹ ꓫꓵˍ ꓥ꓿ ꓪꓴꓸ ꓠꓬꓲ ꓟ ꓟ ꓬꓲ ꓘꓴꓽ ꓠꓯꓸꓼ ꓗꓪ ꓠꓽ ꓟꓽ ꓫꓱꓸ ꓟ ꓠꓽ ꓟꓴꓽ ꓗꓪ ꓢꓲ ꓟꓲ ꓠꓯ ꓘꓶꓽ ꓛꓲ ꓗꓷ ꓞꓹ ꓫꓵꓽ ꓥꓳ꓿ ꓖꓳ ꓡꓱ ꓥ ꓟꓲ ꓣꓳ ꓬꓲꓻ ꓧꓪꓸ ꓡꓰ ꓓꓴ ꓔꓶ ꓙꓱꓼ ꓛꓬ ꓔ ꓟ ꓢꓲ ꓠꓲ ꓮ ꓟꓶ ꓣꓳ ꓧꓪꓸ ꓔꓬ ꓟ ꓮꓽ ꓙꓵ ꓠꓽ ꓖꓴ ꓡꓰ ꓟ ꓞꓳ ꓡꓰ ꓟ ꓦꓬꓼ ꓠꓬꓲ ꓙꓳˍ ꓥꓳ꓿ ꓬꓲ ꓘꓴꓽ ꓠꓯꓸꓼ ꓗꓪ ꓟ ꓔꓯ ꓫꓬꓹ ꓜꓲ ꓢꓲ ꓪꓴꓽ ꓡ ꓝꓲ ꓗꓷ ꓟ ꓕꓱ ꓟ ꓗꓪ ꓐꓰ ꓠꓬ ꓪꓴ-ꓢ ꓟꓲ ꓠꓲꓹ ꓒꓴ ꓡꓰ ꓢꓲ ꓕꓲ ꓞꓲꓼ ꓕꓲ ꓑ ꓗꓪ ꓛꓲ ꓓꓻ ꓘꓴˍ ꓥꓳ꓿ ꓕꓲ ꓠꓬꓲ ꓫꓵꓽ ꓟ ꓣꓳ ꓢꓪꓸ ꓠꓬꓲ ꓠ ꓔ ꓥ ꓐꓯˍ ꓟ ꓬꓲ ꓔꓶ ꓙꓱꓼ ꓕꓱ ꓡꓱ ꓐꓯ ꓠꓲꓹ ꓫꓸ ꓡꓳ ꓟꓲ ꓟꓶ ꓘꓶꓽ ꓗꓪ꓿ ꓪ ꓕꓽ ꓠꓽ ꓠꓲ ꓠꓬꓲꓸ ꓠꓬꓲ ꓣꓳ ꓥꓪ ꓕꓲ ꓟ ꓔꓯ ꓒꓬꓱꓼ ꓡ ꓠꓲ ꓝꓲ ꓠꓲ ꓫꓸ ꓥ ꓐꓯ ꓢꓲ ꓟꓽ ꓓ ꓟꓽ ꓢ ꓬꓰˍ ꓟ ꓗꓪ ꓐꓰ ꓣꓳ ꓜꓲ ꓔꓯ ꓙꓲ ꓣꓳ ꓓꓴ ꓒꓬꓱꓼ ꓡ ꓝꓲˍ ꓡꓳ ꓟꓽ ꓥ꓿ ꓡꓴꓽ ꓟꓲꓽ ꓥꓳꓽ ꓟ ꓓꓰꓽ ꓚ ꓩꓴ ꓡ ꓟ 20 ꓘꓳꓼ ꓛꓲ ꓔꓲ ꓐꓯ ꓠ ꓔꓳꓸ ꓫꓵꓽ ꓠꓲ ꓮ ꓟꓶ ꓠꓽ ꓡꓲ ꓢꓴ ꓥꓳꓽ ꓟ ꓕꓲ ꓠꓽ ꓕꓲ ꓠꓽ ꓚ ꓠꓬꓲ ꓠꓽ ꓔ꓿ ꓢꓳ-ꓡꓳ-ꓟꓴ ꓪ ꓔꓲ ꓔꓯ ꓣꓳ ꓡꓳꓸ ꓠꓬꓲ ꓕꓯ ꓬꓲ ꓪ ꓔꓲ ꓬꓲ ꓪꓴꓸ ꓒꓬꓱꓼ ꓡ ꓕꓲ ꓦꓬꓼ ꓠꓬꓲ ꓗꓪ ꓮꓽ ꓘꓶꓸ ꓗꓹ ꓛꓲ ꓓꓴ ꓠꓲꓹ ꓒꓴ ꓢ ꓓꓴ ꓙꓳˍ ꓥ꓿ ꓠꓴ ꓮꓸ ꓫꓵ ꓠꓲꓹ ꓛꓵˍ ꓥꓪ ꓔꓯ ꓓꓲꓽ ꓡꓯ ꓪꓴ-ꓢ ꓬꓲ ꓐꓯ ꓤ ꓠꓴ ꓑ ꓫꓬꓼ ꓐꓴ ꓔꓯ ꓙꓵꓽ ꓐ ꓡ ꓠꓹ ꓟ ꓐꓱ ꓶ ꓙꓽ ꓜꓲꓼ ꓠꓲꓹ ꓢꓲ ꓠꓲꓹ ꓖꓶ ꓡꓯ꓿ ꓮꓽ ꓘꓶꓸ ꓗꓹ ꓛꓲ ꓫꓵꓽ ꓪꓴꓸ ꓟ ꓗꓪ ꓚꓬꓴ ꓪꓴ-ꓢ ꓠꓲꓹ ꓒꓴ ꓡꓰ ꓢꓲ ꓬꓲ ꓔꓯ ꓖꓶ ꓩꓴ ꓡ ꓟ ꓙꓽ ꓜꓲꓼ ꓠꓲꓹ ꓢꓲ ꓠꓲꓹ ꓓꓰꓽ ꓟꓽ ꓞꓲ ꓐꓳ ꓶ ꓟ ꓐꓯ ꓡꓰ ꓐꓯ ꓖꓳ ꓟꓽ ꓓ ꓠ ꓛꓲ ꓪꓴ-ꓢ ꓠꓲ ꓖꓶ ꓗꓷ ꓫꓵꓽ ꓥꓳ꓿ ꓪꓴꓸ ꓗꓪ ꓚꓬꓴ ꓠꓽ ꓠꓲ ꓢꓳ-ꓡꓳ-ꓟꓴ ꓕꓱ ꓟ ꓕꓱ ꓡꓰ ꓕꓯ ꓕꓲ ꓠꓬ ꓗꓹ ꓛꓲ ꓓꓴ ꓙꓳˍ ꓐꓷ ꓡꓯ ꓐꓯ ꓓꓴ ꓟ ꓗꓷ ꓡꓰ ꓕꓯ ꓢꓴ ꓓꓳꓹ ꓟꓴ ꓡ ꓓꓴ ꓔꓯ ꓢꓲꓼ ꓡ ꓢꓲ ꓠꓲ ꓪꓴ-ꓢ ꓙ ꓖꓴ ꓙꓳ ꓧꓹ ꓬꓰ ꓕꓯ ꓬꓲ ꓟꓶꓽ ꓗꓪ ꓮ ꓡꓲ ꓬꓰ ꓮ ꓡꓲ ꓗꓷ ꓡꓰꓳ ꓐꓯ꓿ ꓬꓲ ꓠꓽ ꓠꓲ ꓬꓲ ꓚꓲ ꓛꓬ ꓬꓲ ꓔꓯ ꓮ ꓡꓳ ꓟ ꓚ ꓢꓴ ꓮ ꓟꓶ ꓦꓲ-ꓔ-ꓡ ꓡꓰ ꓐꓰ ꓠꓲꓹ ꓟ ꓗꓪ ꓠꓽ-ꓢꓲ-ꓢꓲ ꓕꓲ ꓣꓳ ꓛꓱꓼ ꓡꓳ ꓫꓵꓽ ꓥꓳ꓿ ꓟꓽ ꓥ꓿ ꓮ ꓡꓳ ꓟ ꓚ ꓔꓳ ꓫꓵꓽ ꓞꓳ ꓕꓲ ꓣꓳ ꓓꓽ ꓖꓴ ꓗꓹ ꓢ ꓔꓳ ꓫꓵꓽ ꓞꓳ ꓕꓲ ꓣꓳ ꓗꓷ ꓡꓰ ꓢꓲ ꓫꓵꓻ ꓘꓶꓽ ꓗꓪ ꓢꓲ ꓠꓲ ꓪꓴ-ꓢ ꓔꓬ ꓐꓷ ꓐꓯˍ ꓟ ꓗꓪ ꓬꓲ ꓖꓳ ꓡꓱ ꓚꓳ ꓬꓲꓼ ꓡ ꓥ꓿ ꓮꓽ ꓘꓶꓸ ꓙꓲ ꓣꓳ ꓓꓴ ꓗꓪ ꓙꓰ ꓗꓷ ꓫꓵꓽ ꓥꓳ꓿ ꓢꓳ-ꓡꓳ-ꓟꓴ ꓕꓱ ꓕꓲ ꓣꓳ ꓪ ꓔꓲ ꓢꓳ-ꓡꓳ ꓔꓯ ꓥ ꓟꓲ ꓣꓳ ꓓꓴꓽ ꓙꓽ ꓠꓬꓲ ꓕꓯ ꓢꓳ-ꓡꓳ ꓕꓱ ꓕꓲ ꓣꓳ ꓖꓶ ꓪꓴ-ꓢ ꓠꓲ ꓛꓵꓽ ꓔꓴ ꓪꓴꓸ ꓫꓵꓽ ꓥꓳ꓿ ꓙꓲ ꓠꓹ ꓟ ꓙꓲ ꓐꓯ ꓟ ꓠꓻ ꓞꓳ ꓙꓳ ꓠꓬꓲ ꓣꓱꓽ ꓞꓳ ꓤ ꓕꓲ ꓣꓳ ꓬꓲ-ꓩ-ꓡꓲ-ꓕꓲ ꓪꓳꓼ ꓟ ꓗꓪ ꓐꓰ ꓐꓲ ꓡꓳꓹ ꓬꓰˍ ꓟ ꓬꓲ-ꓢꓷ-ꓡꓰ ꓮꓽ ꓙꓵ ꓟ ꓕꓯꓽ ꓢꓲ ꓗꓪ ꓟꓴ ꓟ ꓞꓲ ꓣꓳ ꓥ ꓑꓶꓸ ꓓꓴ ꓪꓴ-ꓢ ꓠꓲꓹ ꓒꓴ ꓢꓲ ꓔ ꓡꓳ꓿ ꓖꓳ ꓡꓱ ꓥ ꓟꓲ ꓙꓲ ꓪꓽ ꓟ ꓗꓪ ꓓꓯ ꓛꓲ ꓣꓳ ꓐꓯ ꓕꓽ ꓥꓪ ꓟꓶ ꓡꓰꓳ ꓐꓰ ꓢꓲ ꓠꓲ ꓬꓲ ꓔꓶ ꓙꓱꓼ ꓗꓪ ꓓꓰꓽ ꓙꓰ ꓣꓳ꓿ ꓪꓴ-ꓢ ꓠꓲ ꓕꓱ ꓟ ꓬꓲꓼ ꓐꓯ ꓠꓬ ꓳꓸ ꓟ ꓠꓯ ꓟꓽ ꓬꓰ ꓬꓰ ꓪꓴ-ꓢ ꓟꓽ ꓠꓲ ꓒꓴ ꓠꓴ ꓬꓰ ꓑꓶꓸ ꓓꓴ ꓬꓲ ꓟꓶꓽ ꓪ ꓪꓴ-ꓢ ꓠꓲ ꓬꓲ ꓔꓯ ꓦ ꓖꓶ ꓔ ꓟ ꓮꓽ ꓙꓵ ꓣꓴ ꓩꓴ ꓗꓷ ꓢꓲ ꓠꓬꓲ ꓞꓳ ꓤ ꓔꓯ ꓢꓰꓼ ꓢꓴ ꓛꓳꓽ ꓙꓳ ꓢꓴ ꓕꓲ ꓑ ꓙꓽ ꓦ ꓑ ꓟꓯꓹ ꓔ ꓪꓴꓸ ꓡꓰ ꓔꓳꓸ ꓫꓵꓽ ꓞꓳ ꓤ ꓕꓲ ꓣꓳ ꓗꓷ ꓢꓲ ꓬꓲ ꓟꓶꓽ ꓗꓪ ꓡꓰ ꓠꓲꓹ ꓟ ꓫꓸ ꓓꓴ ꓠꓯꓸꓼ ꓗꓪ ꓬꓲ ꓜꓶ ꓖꓴ ꓡꓰˍ ꓟ ꓣꓳ ꓙꓲ ꓢꓴ ꓢꓷꓸˍ ꓟ ꓥꓳ꓿ ꓬꓲꓼ ꓤ ꓠꓬꓲ ꓤ ꓐꓴ ꓖꓳ ꓟ ꓡꓰ ꓐꓰ ꓘꓶꓽ ꓫꓵꓽ ꓫꓵꓽ ꓗꓪ ꓣꓳ ꓡꓳꓸ ꓠꓬꓲ ꓕꓯ ꓥ ꓟꓲ ꓒ-ꓡꓲ-ꓢꓷ ꓕꓲ ꓜꓴꓻ ꓟ ꓔꓯ ꓣꓳ ꓙꓲ ꓢꓴ ꓢꓷꓸˍ ꓥꓳ ꓡꓰ꓿ ꓒ-ꓡꓲ-ꓢꓷ ꓐꓴ ꓠꓬ ꓪꓴ-ꓢ ꓕꓲ ꓒꓳꓹ ꓗꓪ ꓚ ꓢꓴ ꓠꓬ ꓠꓱꓸ ꓐꓯ ꓟꓽ ꓙꓳ꓿ ꓪꓴ-ꓢ ꓙ ꓖꓴ ꓚ ꓢꓴ ꓮ ꓠꓬ ꓗꓪ ꓛꓲ ꓬꓰ ꓕꓲ ꓠꓬꓲ ꓡꓰ ꓕꓲ ꓠꓬꓲ ꓪꓴ-ꓢ ꓟꓲꓽ ꓙꓬ ꓗꓪ ꓕꓲ ꓠꓬꓲ ꓟ ꓢ ꓧꓪꓹ ꓪꓽ ꓘꓴˍ ꓡꓰ ꓟꓽ ꓞꓲ ꓜꓽ ꓓꓴ ꓚꓲꓸˍ ꓟ ꓕꓲ ꓠꓽ ꓟ ꓕꓲ ꓠꓬꓲ ꓚꓲꓸ ꓢꓲ ꓠꓬꓲ ꓦꓲ ꓘꓴꓽ ꓗꓪ ꓟ ꓢꓲ ꓧꓶꓽ ꓡꓶꓽ ꓡꓳ ꓧꓶꓽ ꓡꓶꓽ ꓔꓶ ꓔ ꓟ ꓢꓲ ꓒꓬꓽ ꓡꓳ ꓒꓬꓽ ꓔꓯ ꓮꓽ ꓙꓵ ꓞꓲ ꓐꓱ ꓕꓲ ꓐꓱ ꓗꓷ ꓢꓴ ꓪꓴ-ꓢ ꓐꓯ ꓘꓶꓽ ꓔꓯ ꓬꓲ ꓣꓵꓽ ꓩꓴ ꓗꓷ ꓢꓲ ꓠꓲ ꓓꓳꓹ ꓪ ꓡꓰ ꓓꓳꓹ ꓦ ꓢꓴ ꓞꓳ ꓤ ꓥꓳ꓿ ꓖꓳ ꓥ ꓟꓲ ꓬꓰ-ꓢꓴ ꓠꓲ ꓮ ꓡꓲ ꓐꓯˍ ꓡꓱꓼ ꓜꓴ ꓬꓲ ꓘꓶꓽ ꓓꓰꓽ ꓡꓳꓸ ꓐꓲ ꓢꓲ ꓬꓲ ꓘꓴꓽ ꓠꓯꓸꓼ ꓗꓪ ꓠꓲꓹ ꓒꓴ ꓠꓲꓹ ꓙꓬ ꓟ ꓙꓳˍ ꓟ ꓥꓶˍ ꓟ ꓞꓳ ꓤ ꓕꓱ ꓡꓱ ꓐꓯ ꓫꓵꓽ ꓥꓳ꓿ ꓬꓲꓼ ꓤ ꓠꓬꓲ ꓤ ꓐꓴ ꓣꓳ ꓬꓲ ꓘꓴꓽ ꓠꓯꓸꓼ ꓗꓪ ꓟ ꓡ ꓞꓳ ꓕꓱ ꓟ ꓠꓬ ꓪꓴ-ꓢ ꓟꓲꓽ ꓙꓬ ꓗꓪ ꓬꓲ ꓚꓲ ꓖꓴ ꓡꓰˍ ꓟ ꓥ ꓡꓳ꓿ ꓬꓲ ꓟꓴ ꓖꓪ ꓕꓳ ꓶ 139 ꓕꓱ 14 ꓝꓲ ꓕꓲ ꓘꓶꓽ ꓵ ꓩꓴ ꓡ ꓥꓳ꓿ ꓖꓪ ꓡꓰ ꓐꓯˍ ꓡꓳ ꓐꓯ ꓠꓬ ꓥꓪ ꓠꓬ ꓠꓴ ꓔꓯ ꓫꓸ ꓟꓳ ꓖꓶˍ ꓥꓳ꓿ ꓮ ꓡꓲꓳ ꓐꓯ ꓠꓬ ꓠꓴ ꓡꓰ ꓥꓪ ꓔꓯ ꓓꓵꓽ ꓙꓽ ꓟꓶ ꓟꓶˍ ꓡꓰ ꓚꓰꓼ ꓔ ꓡꓳ꓿ ꓠꓴ ꓟꓬꓱꓽ ꓔꓯ ꓠꓬ ꓓꓵꓽ ꓙꓽ ꓟꓶ ꓓꓴ ꓥꓳ ꓐꓰ ꓥꓪ ꓢꓷꓸˍ ꓡꓳ꓿ ꓢꓲ ꓒꓽ ꓪꓴ-ꓢ ꓠꓲ ꓡ ꓞꓳ ꓕꓱ ꓟ ꓔꓯ ꓚꓰꓼ ꓗꓷ ꓡ ꓟ ꓠꓬ ꓔꓯ ꓗꓪ ꓠꓬ ꓓꓵꓽ ꓙꓽ ꓟꓶ ꓟꓶˍ ꓡꓰ ꓚꓰꓼ ꓔ ꓡꓳ꓿ ꓪꓴꓸ ꓡꓰ ꓐꓯˍ ꓥ ꓟꓽ ꓥ꓿ Fearfully and wonderfully made. ꓧꓪꓽ ꓒꓴ ꓥꓪ ꓠꓬ ꓪꓴꓸ ꓡꓰ ꓐꓯ ꓦ ꓥ꓿ ꓙꓳ ꓙꓳˍ ꓠꓴ ꓡꓳꓸ ꓠꓬꓲ ꓓꓰꓽ ꓖꓼ ꓡꓰ ꓙꓳ ꓙꓳˍ ꓟ ꓗꓪ ꓓꓵꓽ ꓙꓽ ꓮ ꓗꓪ ꓠꓬꓲꓽ ꓘꓶꓽ ꓕꓲ ꓘꓶꓽ ꓟ ꓠꓬ ꓗꓹ ꓥꓳ꓿ ꓓꓵꓽ ꓙꓽ ꓟꓶ ꓟꓶˍ ꓟ ꓗꓪ ꓪꓴ-ꓢ ꓠꓲ ꓚꓰꓼ ꓔ ꓡꓳ꓾ ꓜꓯꓻ ꓔ ꓡꓳ ꓐꓰ ꓕꓱ ꓡꓱ ꓐꓳ ꓔ ꓡꓳ꓿ ꓠꓬꓲ ꓕꓱ ꓟ ꓠꓬ ꓣꓳ ꓬꓲ ꓘꓴꓽ ꓠꓯꓸꓼ ꓗꓪ ꓟ ꓞꓳ ꓤ ꓕꓱ ꓟ ꓔꓯ ꓐꓯ ꓠꓬꓲ ꓫꓵꓽ ꓥꓳ꓿ ꓪꓴ-ꓢ ꓟꓲꓽ ꓙꓬ ꓗꓪ ꓞꓳ ꓤ ꓕꓲ ꓖꓳ ꓓꓱ ꓕꓲ ꓡꓱꓼ ꓗꓪ ꓒꓵꓽ ꓓꓰ ꓡꓰˍ ꓟ ꓠꓬ ꓬꓲ ꓘꓴꓽ ꓠꓯꓸꓼ ꓗꓪ ꓟ ꓡ ꓞꓳ ꓕꓲ ꓟ ꓥꓳ꓿ ꓖꓳ ꓡꓱ ꓢꓲ ꓢ ꓢ ꓠꓬ ꓧꓪ ꓟꓳ ꓟꓽ ꓓ꓿ ꓮꓽ ꓘꓶꓸ ꓒꓵꓽˍ ꓟ ꓥ ꓠꓬꓲ ꓮꓽ ꓠꓯꓸ ꓠꓯꓸ ꓬꓲ ꓘꓴꓽ ꓠꓯꓸꓼ ꓗꓪ ꓪꓴ-ꓢ ꓠꓲ ꓕꓲ ꓚꓵ ꓓꓳ ꓫꓵꓽ ꓥ ꓡꓳ꓿ ꓬꓲ ꓐꓰ ꓫꓱꓸ ꓥ ꓐꓯˍ ꓟ ꓟꓴ ꓥ꓿ ꓬꓲ ꓚꓰ ꓪꓴꓸ ꓕꓳ 1 ꓕꓱ 21 ꓝꓲ 26 ꓝꓲ ꓗꓪ ဘုရားသခင်၏ ပုံသဏ္ဌာန်တော်နှင့်အညီ တညီတသဏ္ဌာန်တည်း ꓬꓲ ꓐꓰ ꓬꓲ ꓒꓱꓽ ꓔꓯ ꓫꓱꓸ ꓟ ꓗꓪ ꓚꓰꓼ ꓔ ꓡꓳ ꓐꓯˍ ꓟ ꓖꓳ ꓕꓲ ꓟ ꓔꓯ ꓐꓯ ꓠꓬꓲ ꓫꓵꓽ ꓥꓳ꓿ ꓖꓳ ꓕꓲ ꓟ ꓔꓯ ꓐꓯ ꓠꓬꓲ ꓫꓵꓽ ꓥꓳ꓿ ꓣꓳ ꓬꓲ ꓘꓴꓽ ꓠꓯꓸꓼ ꓗꓪ ꓚꓵ ꓔ ꓖꓳ ꓟ ꓠꓬ ꓠꓬꓲꓸ ꓠꓬꓲ ꓡꓳ ꓒꓴ ꓡꓳ ꓢꓶꓽ ꓐꓯˍ ꓟ ꓕꓱ ꓢꓲ ꓠꓯ ꓗꓪ ꓕꓱ ꓮꓽ ꓟꓴ ꓗꓪ ꓟꓽ ꓙꓳ꓿ ꓟꓲ ꓠꓯ ꓗꓪ ꓙꓳ ꓟꓲ ꓬꓲ ꓕꓶꓻ ꓛꓲ ꓫꓵꓽ ꓗꓪ ꓢꓲ ꓙꓳ ꓢꓲ ꓠꓲ ꓮ ꓟ ꓗꓪ ꓙꓳ ꓟꓲ ꓓꓳ ꓩꓴ ꓡ ꓟ ꓒꓵꓽ ꓶ ꓕꓱ ꓟ ꓠꓬ ꓟꓲ ꓠꓯ ꓕꓲ ꓫꓵꓽ ꓗꓪ ꓬꓲ ꓮ ꓡꓲ ꓒꓵꓽ ꓫꓵꓽ ꓮꓸ ꓫꓵ ꓡꓰ ꓟꓽ ꓙꓳ ꓥ꓿ ꓣꓳ ꓬꓲ ꓘꓴꓽ ꓠꓯꓸꓼ ꓗꓪ ꓮꓽ ꓘꓶꓸ ꓠꓯꓸ ꓟ ꓗꓪ ꓪꓴ-ꓢ ꓠꓲ ꓚꓵ ꓦꓴ ꓫꓵꓽ ꓕꓱ ꓟ ꓠꓬ ꓒꓵꓽˍ ꓟ ꓣꓳ ꓠꓯꓸꓼ ꓗꓪ ꓟꓽ ꓙꓳ꓿ ꓮꓸ ꓫꓵ ꓟ ꓔꓯ ꓐꓯ ꓔꓬ ꓪꓴ-ꓢ ꓬꓲ ꓦ ꓟꓽ ꓥ ꓠꓬ ꓬꓲ ꓘꓴꓽ ꓠꓯꓸꓼ ꓗꓪ ꓟ ꓡ ꓞꓳ ꓕꓱ ꓟ ꓔꓯ ꓐꓯ ꓔꓬ ꓫꓵꓽ ꓥꓳ꓿ ꓠꓬꓲꓸ ꓠꓬꓲ ꓟꓲ ꓠꓯ ꓞꓳ ꓤ ꓕꓲ ꓣꓳ ꓣꓳ ꓫꓵꓻ ꓐꓯ ꓕꓽ ꓞꓯꓸ ꓔꓬ ꓟ ꓦꓬꓼ ꓠꓬꓲ ꓗꓪ ꓪꓴꓻ ꓡꓯꓽ ꓘꓳ ꓠꓬꓲ ꓐꓳꓼ ꓡꓯꓽ ꓘꓳ ꓠꓬꓲ ꓮ ꓠꓬ ꓗꓹ ꓛꓲ ꓡꓯꓽ ꓘꓳ ꓐꓰ ꓡꓰ ꓫꓵꓻ ꓐꓯ ꓕꓽ ꓕꓲ ꓠꓬꓲ ꓠꓬꓲꓽ ꓠꓬꓲ ꓔꓯ ꓢ ꓛꓬꓻ ꓔ ꓠꓲꓹ ꓫꓵ ꓢꓴ ꓟꓽ ꓙꓳ꓿ ꓠꓬꓲꓽ ꓠꓬꓲ ꓙꓳ ꓠꓬ ꓬꓲ ꓠ ꓘꓴ ꓙꓳ ꓟꓬ ꓢꓶꓽ ꓙꓳ ꓬꓲ ꓛꓵꓽ ꓓꓳ ꓩꓴ ꓡ ꓗꓪꓺ ꓘꓴˍ ꓟ ꓮꓽ ꓙꓵ ꓢ ꓠꓬꓲ ꓡꓲ ꓠꓬꓲ ꓐꓯ ꓠꓽ ꓮꓸ ꓙꓬ ꓡꓰ ꓚꓬꓼ ꓩꓴ ꓡ ꓓꓴ ꓟ ꓓꓰꓽ ꓥꓳ ꓞꓳ ꓤ ꓕꓱ ꓟ ꓪꓴꓸ ꓕꓽ ꓠꓽ ꓗꓶ ꓔ ꓠꓲꓹ ꓫꓵ ꓢꓴ ꓟꓽ ꓙꓳ ꓟꓽ ꓪꓴꓸ ꓗꓪ ꓙꓳ ꓠꓽ ꓠꓲꓹ ꓞꓹ ꓢꓲ ꓠꓲ ꓪꓴꓸ ꓡꓰ ꓙꓲ ꓩꓴ ꓡꓳꓹ ꓫꓵꓽ ꓥꓳ꓾ ꓡꓯꓼ ꓙꓳ ꓗꓷ ꓩꓴ ꓡꓳꓹ ꓫꓵꓽ ꓥꓳ꓿ ꓮ ꓪꓸ ꓓꓻ ꓕꓲ ꓧꓪꓸ ꓟ ꓶꓼ ꓥꓳ ꓫꓵꓸ ꓥꓳ ꓖꓰ ꓕꓽ ꓮ ꓪꓸ ꓓꓻ ꓟꓽ ꓥ ꓟꓽ ꓠ ꓖꓽ ꓟꓽ ꓓꓰ ꓪꓽ ꓡꓳ ꓐꓯˍ ꓟ ꓗꓪ ꓢꓲ ꓤ ꓟꓶ ꓤ ꓙꓳ ꓙꓳ ꓠꓬꓲ ꓫꓵꓽ ꓕꓲ ꓠꓬꓲ ꓗꓪ ꓛꓽ ꓖꓳ ꓒ ꓕꓲ ꓣꓳ ꓫꓵꓻ ꓠꓬꓹ ꓐꓷ ꓮ ꓡꓲ ꓡꓰ ꓔꓴ ꓗꓴꓸ ꓫꓬ ꓠꓲ ꓞꓳ ꓤ ꓕꓲ ꓣꓳ ꓠꓽ ꓡ ꓥꓳ ꓐꓯ ꓢꓲ ꓡꓳꓸ ꓕꓯ ꓠꓬꓹ ꓐꓷ ꓢꓲ ꓠꓲ ꓡꓲ ꓠꓬꓲ ꓡꓳꓼ ꓐꓷ ꓥ ꓠꓴ ꓜꓲ ꓛꓲ ꓕꓽ ꓔꓴ ꓙ ꓡꓯ ꓐꓱ ꓫꓬ ꓠꓲ ꓮ ꓠꓽ ꓔꓯ ꓧꓳꓹ ꓗꓽ ꓓꓴ ꓟ ꓠꓴ ꓮ ꓟ ꓔꓯ ꓜꓲꓽ ꓦ ꓕꓲ ꓠꓬ ꓚꓳꓸ ꓠꓽ ꓟꓸ ꓟꓲ ꓚ ꓠꓬꓹ ꓖꓶ ꓬꓲ ꓛꓲ ꓐꓵ ꓟ ꓞꓲ ꓠꓵ ꓜꓽ ꓜꓽ ꓠꓬꓹ ꓖꓶ ꓞꓲ ꓠꓵ ꓛꓲ ꓠꓬ ꓜꓲ ꓫꓵꓽ ꓗꓪ ꓗꓷ ꓕꓽ ꓬꓲ ꓫꓵꓽ ꓫꓬꓼ ꓫꓬꓼ ꓔꓳꓸ ꓫꓵꓽ ꓗꓪ ꓝꓲ ꓔꓵꓸ ꓔꓱꓹ ꓫꓬ ꓠꓲ ꓬꓲ ꓟꓶ ꓠꓬꓹ ꓖꓶ ꓬꓲ ꓛꓲ ꓐꓵ ꓟ ꓔꓲ ꓞꓲ ꓠꓵ ꓡ ꓟꓸ ꓟꓶ ꓞꓲ ꓤ ꓕꓲ ꓟ ꓬꓲ ꓛꓵꓽ ꓟ ꓬꓲ ꓔꓯ ꓢ ꓕꓲ ꓣꓳ ꓟ ꓠꓽ ꓮ ꓠꓬꓲ ꓟꓽ ꓞꓲ ꓠꓲꓹ ꓒꓳꓽ ꓓꓴ ꓟꓶ ꓕꓲ ꓑ ꓡꓰ ꓫ ꓔ ꓠꓲꓹ ꓟꓽ ꓫꓵ ꓓꓴ ꓳ' ꓟ ꓗꓪ ꓢꓲ ꓠꓲ ꓬꓲ ꓘꓴꓽ ꓠꓯꓸꓼ ꓗꓪ ꓒꓵꓽ ꓠꓴ ꓟ ꓙꓳ ꓫꓵꓽ ꓠꓯ꓿ ꓳ' ꓑꓶꓸ ꓓꓴ ꓠꓬꓲ ꓬꓲ ꓔꓯ ꓢ ꓟ ꓔꓯ ꓣꓳ ꓮꓽ ꓘꓶꓸ ꓬꓰ ꓠꓴ ꓟ ꓕꓱ ꓟ ꓠꓬ ꓠꓽ ꓦ ꓢꓲ ꓠꓲ ꓬꓲ ꓘꓴꓽ ꓟ ꓔꓯ ꓣꓳ ꓫꓬꓹ ꓜꓶ ꓫꓬꓹ ꓑꓱ ꓠ ꓔ ꓥ ꓐꓯ ꓡꓳ꓿ ꓮ ꓕꓯ ꓬꓲ ꓘꓴꓽ ꓖꓳ ꓟ ꓔꓯ ꓫꓬꓹ ꓜꓶ ꓠꓹ ꓟ ꓐꓱ ꓠꓽ ꓠꓲ ꓮ ꓡꓲ ꓐꓯ ꓪꓴ-ꓢ ꓬꓲ ꓔꓯ ꓢꓲ ꓠꓴ ꓟ ꓕꓱ ꓟ ꓗꓪ ꓙꓳ ꓠꓲ ꓟꓲ ꓠꓯ ꓔꓯ ꓢꓲ ꓗꓪ ꓠꓲꓽ ꓤ ꓐꓯ ꓖꓴ ꓟꓽ ꓓ꓿ ꓦꓲ-ꓓꓴ ꓪꓴ-ꓢ ꓠꓽ ꓠꓽ ꓔ ꓛꓲ ꓙꓳ ꓫꓵꓽ ꓬꓲ ꓪꓽ ꓦꓲ-ꓓꓴ ꓪꓴ-ꓢ ꓐꓯ ꓠꓴ ꓟ ꓠꓬꓲ ꓢꓯꓹ ꓟꓶ ꓛꓲ ꓙꓳ ꓫꓵꓽ ꓠꓯ ꓪꓴꓸ ꓠꓬ ꓙꓳ ꓥ ꓟꓽ ꓥ꓿ ꓮ ꓗꓪ ꓙꓳ ꓫꓵꓽ ꓕꓲ ꓠꓬ ꓛꓱꓼ ꓡ ꓮ ꓟꓶ ꓣꓳ ꓡꓳ ꓟꓲ ꓟꓯꓼ ꓐꓯ ꓐꓹ ꓐꓹ ꓓ ꓐꓹ ꓓ ꓮ ꓗꓪ ꓙꓳ ꓫꓵꓽ ꓬꓲ ꓦ ꓡꓱ ꓬꓲ ꓪꓴ-ꓢ ꓟ ꓕꓲ ꓠꓬ ꓛꓱꓼ ꓡ ꓐꓯ ꓓ ꓬꓲ ꓘꓴꓽ ꓠꓯꓸꓼ ꓗꓪ ꓟ ꓕꓲ ꓟꓽ ꓟ ꓢꓲꓼ ꓟ ꓗꓪ ꓙꓳ ꓠꓲ ꓧꓪ ꓖꓰ ꓢꓲ ꓠꓲ ꓟꓯꓹ ꓖꓰ ꓖꓴ ꓓꓴ ꓕꓲ ꓩꓴ ꓟ ꓗꓷ ꓡꓰ ꓫꓵꓽ꓿ ꓮ ꓟꓶ ꓣꓳ ꓠꓽ ꓠꓲ ꓔꓱꓹ ꓜꓳꓽ ꓟ ꓗꓪ ꓣꓳ ꓧꓪ ꓠꓬꓲ ꓫꓵꓽ ꓥ ꓪ꓿ ꓖꓳ ꓟ ꓑꓶꓸ ꓓꓴ ꓟꓴꓽ ꓖꓪ ꓕꓳ ꓶ 42 ꓕꓱ 1 ꓝꓲꓸ ꓗꓪ ꓟ ꓞꓲ ꓒ ꓠꓬ ꓬꓲꓻ ꓙꓬ ꓔꓯ ꓢꓲꓼ ꓟ ꓡꓰ ꓐꓰ ꓥꓪ ꓦ ꓠꓬ ꓪꓴ-ꓢ ꓔꓯ ꓢꓲꓼ ꓡꓳ ꓖꓳ ꓡꓱ ꓐꓳ ꓦ ꓫꓵꓽ꓿ ꓖꓳ ꓟ ꓥꓳ꓿ ꓣꓳ ꓬꓲ ꓘꓴꓽ ꓠꓯꓸꓼ ꓗꓪ ꓟ ꓕꓱ ꓟ ꓔꓯ ꓫꓬꓹ ꓜꓲꓼ ꓟ ꓠꓬ ꓪꓴ-ꓢ ꓔꓯ ꓧꓪ ꓟ ꓗꓪ ꓐꓰ ꓣꓳ ꓔꓯ ꓚꓰꓼ ꓢꓴ꓾ ꓣꓳ ꓔꓯ ꓬꓰ ꓙ ꓖꓴ ꓬꓰ ꓙ ꓢꓴ꓾ ꓣꓳ ꓔꓯ ꓢꓯꓼ ꓖꓶ ꓢꓴ꓾ ꓣꓳ ꓔꓯ ꓢꓯꓸ ꓔꓬ ꓝꓲ ꓢꓴ ꓖꓳ ꓟ ꓔꓯ ꓧꓪ ꓟ ꓕꓱ ꓟ ꓓꓰꓽ ꓥ ꓡꓳ꓿ ꓕꓱ ꓟ ꓔꓯ ꓧꓪ ꓟꓳꓻ ꓟ ꓗꓪ ꓐꓰ ꓓꓰꓽ ꓣꓳ ꓔꓯ ꓠꓲꓹ ꓗꓪ ꓫꓵꓻ ꓝꓲ ꓐ ꓡ ꓡꓳ꓿ ꓕꓲ ꓖ ꓕꓲ ꓧꓪ ꓠꓽ ꓬꓲ ꓥ ꓖꓶ ꓪꓴꓸ ꓡꓰ ꓪꓴ-ꓢ ꓔꓯ ꓧꓪ ꓟ ꓗꓪ ꓮꓽ ꓘꓶꓸ ꓧꓪ ꓠꓲꓹ ꓫꓵ꓾ ꓘꓶꓸ ꓧꓪ ꓠꓲꓹ ꓫꓵ ꓑꓶꓸ ꓓꓴ ꓢꓲ ꓡꓲ ꓡꓲ ꓗꓷ ꓝꓲ ꓢꓲ ꓠꓬꓲ ꓟꓶ ꓢꓯꓼ ꓕꓲ ꓟ ꓟ ꓒꓴ ꓟ ꓢꓲ ꓠꓬꓲ ꓟꓸ ꓟꓲ ꓕꓲ ꓝꓲꓸ ꓗꓪ ꓙꓳ ꓪꓴ-ꓢ ꓔꓯ ꓓꓵꓽ ꓙꓽ ꓧꓪ ꓠꓬꓲ ꓫꓵꓽ ꓙꓳ ꓬꓲ꓿ ꓮ ꓟꓲ ꓙꓳ ꓪ ꓜꓲꓼ ꓓꓴ ꓟ ꓗꓪ ꓠꓲ ꓬꓰ ꓖꓪ ꓙꓳ ꓧꓪ ꓒꓴ ꓟꓸ ꓑ ꓕꓲ ꓣꓳ ꓡ ꓕꓯ ꓳ ꓟ ꓐꓯ ꓓꓴ ꓠꓲ ꓠꓯꓼ ꓠꓯꓼ ꓠꓬꓲꓽ ꓙꓵꓹ ꓕꓽ ꓔꓴ ꓢꓲ ꓠꓲ ꓠꓬꓲꓽ ꓙꓵꓹ ꓙꓳ ꓡꓲ ꓙꓵꓹ ꓕꓽ ꓛꓲ ꓕꓲ ꓦꓬꓼ ꓡꓰ ꓔꓬ ꓪꓴ-ꓢ ꓔꓯ ꓧꓳꓸ ꓫꓵꓽ ꓥ ꓬꓲ ꓪꓴꓸ ꓡꓰ ꓐꓱ꓿ ꓳ ꓟ ꓔꓯ ꓟꓯꓻ ꓢꓲ ꓔ ꓥ ꓟꓽ ꓢꓲ ꓮ ꓡꓲ ꓥ ꓟꓽ ꓢꓲ ꓕꓲ ꓦꓬꓼ ꓟꓽ ꓙꓳ ꓠꓬꓲꓽ ꓙꓵꓹ ꓕꓽ ꓙꓳ ꓣꓳ ꓧꓪ ꓛꓲ ꓠꓬꓹ ꓥ ꓔꓯ ꓕꓱ ꓪꓴ-ꓢ ꓢꓴ ꓠꓯꓼ ꓠꓯꓼ ꓖꓶ ꓧꓪ ꓒꓴ ꓒ ꓕꓲ ꓣꓳ ꓗꓷ ꓠꓯ ꓙ ꓖꓴ ꓟ ꓖꓰ ꓠꓬꓹ ꓕꓽ ꓬꓲ ꓟꓲ ꓟꓲ ꓦꓰꓼ ꓙꓵꓹ ꓐꓶꓽ ꓔꓯ ꓡ ꓬꓲ꓿ ꓙꓬꓲ-ꓟꓲ ꓠꓴ ꓮ ꓡꓲ ꓥ ꓮꓽ ꓚꓵ ꓐꓰ ꓟꓶ ꓪ ꓐꓯ ꓡ ꓠꓬꓲꓽ ꓙꓵꓹ ꓕꓽ ꓕꓲ ꓧꓪ ꓛꓲ ꓡ ꓐꓳ ꓐꓯ ꓗꓷ ꓢꓯ꓿ ꓮ ꓠꓴ ꓢꓳ ꓣꓯꓼ ꓠꓴ ꓠꓲꓹ ꓠꓴ ꓠꓬꓲꓽ ꓜꓲꓽ ꓢꓲ ꓔ ꓛꓬ ꓬꓲ ꓠꓲ ꓥ ꓔꓯ ꓡꓳ ꓐꓯ ꓡ ꓢꓲ ꓳ ꓣꓳ ꓟ ꓖꓶ ꓕꓴ ꓢꓯꓸ ꓓꓴ ꓞꓳ ꓕꓲ ꓣꓳ ꓔꓬ ꓥꓳ꓿ ꓮ ꓟꓶ ꓝꓲ ꓟ ꓖꓶ ꓕꓲ ꓫꓵ ꓫꓬ ꓦ ꓢꓲ ꓳ ꓞꓲ ꓟ ꓖꓶ ꓕꓲ ꓫꓵ ꓟꓲ-ꓫꓲ-ꓠꓷ-ꓣꓲ ꓕꓲ ꓣꓳ ꓢꓲ ꓳ ꓓꓳ ꓕꓲ ꓣꓳ ꓫꓬ ꓪ ꓕꓱ ꓡ ꓓꓴ ꓕꓲ ꓗꓹ ꓔꓯ ꓕꓴ ꓢꓯꓸ ꓓꓰ ꓓꓳ ꓬꓲ ꓕꓲ ꓣꓳ ꓔꓬ ꓥꓳ꓿ ꓳ ꓢꓲ ꓬꓲ ꓠꓲ ꓐꓯ ꓕꓽ ꓖꓶ ꓥ ꓔꓯ ꓮ ꓡꓲ ꓙꓽ ꓟꓶ ꓛꓲ ꓡ ꓐꓯ ꓮ ꓠꓯ ꓪꓴꓸ ꓟ ꓣꓳ ꓖꓶ ꓬꓰ ꓐ ꓡ ꓐꓯ ꓮ ꓓꓲ ꓜꓳ ꓪꓴꓸ ꓡꓰ ꓙꓽ ꓟꓶ ꓛꓲ ꓡ ꓪꓴꓸ ꓣꓳ ꓟꓲ ꓐꓯ ꓕꓽ ꓪꓴꓸ ꓢꓲ ꓥ ꓖꓶ ꓮ ꓔꓯ ꓖꓶ ꓓꓵꓽ ꓙꓽ ꓖꓶ ꓓꓵꓽ ꓙꓽ ꓟꓬ ꓮ ꓐꓶ ꓪꓴꓸ ꓟ ꓮ ꓡꓲ ꓫꓵꓽ ꓥ ꓢꓲ ꓪꓴꓸ ꓡꓰ ꓔꓳꓸ ꓫꓬ ꓠꓯ ꓪꓴꓸ ꓡꓰ ꓖꓶ ꓬꓲ ꓠꓬꓲ ꓠꓴ ꓟ ꓡꓰ ꓛꓳꓽ ꓠꓬꓲ ꓕꓽ ꓠꓲ ꓞꓰꓹ ꓒ ꓠꓬ ꓬꓲꓻ ꓙꓬ ꓔꓯ ꓢꓲ ꓕꓽ ꓡꓰ ꓪꓴꓸ ꓟ ꓗꓪ ꓙꓬ ꓪ ꓡꓰ ꓔꓲ ꓪꓴꓸ ꓔꓳꓸ ꓫꓵ ꓮ ꓠꓯ ꓞꓰꓹ ꓒ ꓬꓲꓻ ꓙꓬ ꓔꓯ ꓢꓲ ꓐꓯ ꓕꓽ ꓞꓰꓹ ꓒ ꓗꓷ ꓕꓲ ꓡꓰ ꓖꓴ ꓤ ꓖꓰ ꓢꓲ ꓠꓲ ꓟꓵꓽ ꓔꓯ ꓡꓳ ꓔꓯ ꓕꓲ ꓡꓰ ꓖꓰ ꓣꓳ ꓫꓬ ꓐꓯ ꓥ ꓟ ꓥ꓿ ꓮꓸ ꓙꓬ ꓢꓲꓼ ꓟ ꓗꓪ ꓛꓲ ꓡꓳ ꓐꓯ ꓕꓽ ꓢꓲ ꓓꓵꓽ ꓙꓽ ꓛꓲ ꓢꓲ ꓕꓲ ꓡꓰ ꓛꓳꓽ ꓡ ꓙꓳ ꓔꓷꓹ ꓖꓰ ꓓꓴ ꓟ ꓢꓲ ꓟꓶ ꓓꓴꓽ ꓠꓬꓲꓽ ꓕꓱ ꓢꓲ ꓚꓰ ꓠꓬꓲꓽ ꓕꓱ ꓪꓴꓸ ꓡꓰ ꓔꓷꓹ ꓖꓰ ꓢꓲ ꓬꓲꓻ ꓙꓬ ꓟ ꓟꓽ ꓧꓪ ꓟꓳ ꓟꓽ ꓢ ꓪꓴꓸ ꓡꓰ ꓔꓷꓹ ꓓꓳ ꓫꓬ ꓠꓯ ꓪꓴ-ꓢ ꓔꓯ ꓢꓲꓼ ꓓꓴ ꓟ ꓠꓽ ꓮ ꓔꓯ ꓢꓲꓼ ꓟꓽ ꓡꓳꓼ ꓡꓰ ꓣꓳ ꓖꓶ ꓪꓴꓸ ꓡꓰ ꓔꓳꓹ ꓜꓳꓽ ꓪ ꓥ꓿ ꓟꓴꓽ ꓖꓪ ꓓ-ꓪꓵ ꓕꓱ ꓕꓲ ꓣꓳ ꓠꓽ ꓠꓲ ꓚ ꓚ ꓔꓲ ꓥꓳ ꓪꓴ-ꓢ ꓔꓯ ꓪꓴꓸ ꓡꓰ ꓧꓪ ꓠꓬꓲ ꓫꓵꓽ ꓕꓲ ꓣꓳ ꓥ ꓡꓳ꓿ ꓚꓵ ꓚꓵ ꓪꓴꓸ ꓡꓰ ꓧꓪ ꓟ ꓗꓪ ꓚꓳ ꓠꓽ ꓠꓲ ꓣꓳ ꓜꓶꓻ ꓔꓯ ꓠꓲꓹ ꓗꓪ ꓫꓵ ꓝꓲ ꓓꓴ ꓬꓲ ꓓꓽ ꓟ ꓠꓬ ꓪꓴꓸ ꓗꓪ ꓚꓳ ꓙꓳ ꓥꓳ꓿ ꓢꓳ-ꓡꓳ-ꓟꓴ ꓮꓽ ꓢꓳ ꓡꓰ ꓐꓳ ꓶ ꓟ ꓮꓽ ꓙꓵ ꓙꓳ ꓟꓯꓻ ꓬꓲ ꓗꓸ ꓠꓯ ꓪꓴ-ꓢ ꓔꓲ ꓐꓶ ꓐꓯ ꓟ ꓗꓪ ꓧꓪ ꓛꓲ ꓡ ꓤ ꓢꓲ ꓠꓲ ꓠꓲꓹ ꓘꓪ ꓫꓵ ꓢꓲ ꓪꓴꓸ ꓗꓪ ꓫꓵ ꓫꓵ ꓥꓳ ꓥ꓿ ꓟꓲ ꓟꓲ ꓣꓳ ꓥ ꓟꓲ ꓬꓲ ꓟ ꓓꓵꓽ ꓙ ꓟꓶ ꓓꓴ ꓓꓵꓽ ꓙ ꓠꓬꓲ ꓓꓴ ꓕꓲ ꓘꓶꓽ ꓥ ꓡꓳ꓿ ꓪꓴ-ꓢ ꓒꓬꓱꓽ ꓕꓯ ꓗꓪ ꓔꓬ ꓪ ꓠꓹ ꓟ ꓐꓱ ꓶ ꓔꓯ ꓣꓳ ꓮꓽ ꓘꓶꓸ ꓧꓪ ꓡꓯ꓿ ꓬꓲ ꓪꓴꓸ ꓕꓲ ꓘꓶꓽ ꓢꓲ ꓥ ꓕꓲ ꓟ ꓮ ꓕꓽ ꓠꓬ ꓟꓴꓽ ꓖꓪ ꓕꓳ ꓶ 27 ꓕꓱ꓾ ꓟꓴꓽ ꓖꓪ ꓕꓳ ꓶ 27 ꓕꓱ ꓬꓲ ꓙꓲꓽ ꓔꓯ ꓫꓵ ꓡ ꓖꓶ ꓖꓽ ꓖꓴ ꓡ ꓥ꓿ ꓟꓴꓽ ꓖꓪ ꓕꓳ ꓶ 27 ꓕꓱ 4 ꓝꓲ ꓗꓪ ꓪꓴꓸ ꓗꓪ ꓮ ꓡꓲ ꓐꓯ ꓔ ꓡꓳ ꓐꓯ ꓠꓬ ꓥꓪ ꓠꓬ ꓬꓲꓻ ꓧꓳꓽ ꓧꓪ ꓔꓯ ꓕꓲ ꓫꓵꓽ ꓓꓰꓽ ꓗꓷꓳ꓿ ꓖꓳ ꓟ ꓔꓯ ꓥꓪ ꓧꓪ ꓓꓴ ꓥꓳ꓿ ꓥꓪ ꓓꓰꓽ ꓗꓷ ꓟ ꓠꓬ ꓥꓪ ꓢꓯꓸ ꓔꓬ ꓟ ꓦꓬꓼ ꓠꓬꓲ ꓥ ꓕ ꓑꓳꓸ ꓗꓪ ꓬꓲꓻ ꓧꓳꓽ ꓧꓪ ꓦꓲ ꓗꓪ ꓔꓬ ꓢꓲ ꓬꓲꓻ ꓧꓳꓽ ꓧꓪ ꓦꓲ ꓗꓪ ꓔꓬ ꓪ ꓢꓲ ꓬꓲꓻ ꓧꓳꓽ ꓧꓪ ꓬꓲ ꓐꓬ ꓟ ꓔꓯ ꓟꓳꓻ ꓪ ꓢꓲ ꓠꓬꓲ ꓬꓲ ꓢꓲꓽ ꓫꓬ ꓦꓲ ꓗꓪ ꓬꓲ ꓔꓯ ꓓꓵꓽ ꓙꓽ ꓖꓪ ꓟꓶ ꓠꓹ ꓟ ꓥ ꓡꓳ꓿ ꓓꓵꓽ ꓙꓽ ꓖꓪ ꓟꓶ ꓠꓹ ꓟ ꓥ ꓡꓳ꓿ ꓕꓱ ꓓ-ꓪꓵ ꓪ ꓔꓲ ꓧꓪ ꓔꓬ ꓟ ꓠꓬ ꓢꓲ ꓒꓽ ꓬꓲ ꓟꓲꓽ ꓕꓯ ꓗꓪ ꓔꓬ ꓪ ꓠꓹ ꓟ꓾ ꓢꓲ ꓒꓽ ꓬꓲ ꓖꓼ ꓙꓬ ꓗꓪ ꓢꓯꓸ ꓔꓬ ꓪ ꓠꓹ ꓟ ꓕꓲ ꓟ ꓔꓯ ꓧꓪ ꓔꓬ ꓡꓳ ꓐꓯˍ ꓟ ꓣꓳ ꓕꓱ ꓡꓱ ꓡꓳꓸ ꓓꓳ ꓡ ꓡꓳ꓿ ꓠꓬꓲꓸ ꓠꓬꓲ ꓣꓳ ꓞꓳ ꓤ ꓐꓴ ꓚꓵ ꓚꓵ ꓢꓲꓼ ꓟ ꓠꓬ ꓪꓴ-ꓢ ꓥꓳ꓾ ꓪꓴ-ꓢ ꓔꓯ ꓥꓳ꓿ ꓪꓴꓸ ꓟ ꓗꓪ ꓙꓳ ꓟꓲ ꓠꓯ ꓗꓪ ꓦ ꓡꓱ ꓚꓱꓹ ꓟꓽ ꓥ ꓟ ꓦ ꓡꓱ ꓚꓱꓹ ꓕꓲ ꓠꓬ ꓓꓳ ꓡꓳ ꓫꓵꓽ꓿ ꓪꓴ-ꓢ ꓡꓰ ꓬꓲ ꓪꓽ ꓔꓯ ꓟꓽ ꓟꓳꓸ ꓖꓶ ꓡ ꓟ ꓗꓪ ꓙꓳ ꓠꓲ ꓪꓴ-ꓢ ꓔꓯ ꓧꓪ ꓟꓯꓹ ꓖꓰ ꓟ ꓗꓪ ꓙꓳ ꓠꓲ ꓕꓲ ꓠꓬ ꓓꓳ ꓡꓳ ꓫꓵꓽ ꓥꓳ꓿ ꓠꓬꓲꓸ ꓠꓬꓲ ꓪꓴ-ꓢ ꓔꓯ ꓕꓱ ꓡꓱ ꓧꓪ ꓟ ꓠꓬ ꓧꓪ ꓒꓵꓽˍ ꓡꓳ꓿ ꓖꓳ ꓡꓱ ꓥ ꓟꓲ ꓔꓱꓹ ꓜꓳꓽˍ ꓟ ꓗꓪ ꓧꓪ ꓟꓳꓻ ꓡꓰ ꓠꓬ ꓙꓲ ꓖꓴ ꓓꓽ ꓟ ꓟꓶˍ ꓥꓳ ꓟꓶ ꓥ꓿ ꓣꓳ ꓠꓯꓸꓼ ꓗꓪ ꓣꓳ ꓠꓲꓹ ꓟ ꓡꓰ ꓚꓵ ꓚꓵ ꓢꓲꓼ ꓔꓬ ꓠ ꓔ ꓓꓴ ꓕꓱ ꓟ ꓠꓬ ꓮꓽ ꓢꓳ ꓤ ꓠꓱ ꓐꓴ ꓐꓯ ꓔꓬ ꓟ ꓟꓯꓼ ꓢꓲ ꓒꓽ ꓓꓽ ꓟ ꓬꓰ ꓓꓴ ꓔꓶ ꓢꓲ ꓬꓰ ꓪꓴꓽ ꓬꓰ ꓓꓴ ꓔꓶ ꓕꓲ ꓔꓶ ꓟꓽ ꓥ꓿ ꓣꓳ ꓧꓪꓸ ꓡꓰ ꓝꓲ ꓠꓹ ꓟ ꓔꓶ ꓟꓽ ꓥ꓿ ꓮꓸ ꓗꓷ ꓤ ꓛꓬ ꓟꓬ ꓛꓱꓼ ꓡ ꓝꓲ ꓓꓴ ꓔꓶ ꓟꓽ ꓥ꓿ ꓓꓵꓽ ꓙꓽ ꓟꓶ ꓓꓴ ꓥ ꓟ ꓪꓴ-ꓢ ꓖꓼ ꓙꓬ ꓗꓪ ꓔꓬ ꓗꓹ ꓛꓲ ꓟ ꓗꓪ ꓔꓬ ꓪ ꓠꓹ ꓟ ꓕꓲ ꓟ ꓥ ꓡꓳ꓿ ꓟꓶ ꓥ꓿ ꓣꓳ ꓞꓳ ꓤ ꓐꓴ ꓠꓬ ꓒꓴ ꓤ ꓫꓵꓻ ꓤ ꓟꓲ ꓓꓳꓽ ꓞꓳ ꓒꓵꓽ ꓡ ꓟ ꓙꓳ ꓡ ꓓꓴ ꓔꓬ ꓢ ꓡ ꓓꓴ ꓕꓲ ꓡꓲ ꓔꓶ ꓔꓯ ꓥꓳꓽ ꓡꓰ ꓢꓲ ꓠꓬꓲ ꓢꓯꓼ ꓟ ꓑ ꓗꓪ ꓛꓲ ꓕꓱ ꓡꓱ ꓧꓪ ꓔꓬ ꓟ ꓥ ꓡꓳ꓿ ꓠꓬꓲꓸ ꓠꓬꓲ ꓖꓳ ꓕꓶ ꓮꓽ ꓙꓵ ꓠꓬ ꓣꓳ ꓐꓱ ꓶ ꓬꓲ ꓚꓽ ꓣꓱꓽ ꓬꓯꓼ ꓟ ꓟꓽ ꓥ꓿ ꓢꓲ ꓒꓽ ꓬꓰ-ꓢꓴ ꓪꓽ ꓘꓴ ꓘꓶꓽ ꓗꓪ ꓐꓯˍ ꓡꓰ ꓡꓳꓼ ꓟ ꓕꓲ ꓠꓬꓲ ꓐꓱ ꓶ ꓜꓽ ꓓꓴ ꓕꓱ ꓟ ꓙꓳˍ ꓠꓬ ꓖꓳ ꓟ ꓗꓪ ꓙꓳ ꓗꓳꓸ ꓙꓰ ꓢꓲ ꓣꓳ ꓧꓪ ꓠ ꓔ ꓟ ꓠꓬ ꓪꓴ-ꓢ ꓒꓬꓱꓽ ꓕꓯ ꓗꓪ ꓔꓬ ꓪ ꓠꓹ ꓟ ꓕꓱ ꓟ ꓓꓰꓽ ꓥꓳ꓿ ꓬꓲ ꓒ-ꓣꓷ-ꓢꓯ ꓔꓯ ꓐꓯˍ ꓠꓯ ꓪꓴꓸ ꓟ ꓬꓲꓻ ꓡꓲ ꓢꓴ ꓥꓪ ꓙꓳ ꓖꓶ ꓕꓱ ꓡꓰ ꓮꓽ ꓘꓶꓸ ꓐꓯ ꓢꓴ ꓥꓪ ꓓꓳ ꓫꓵꓽ ꓕꓲ ꓟ ꓥꓳ꓿ ꓪꓴꓸ ꓡꓰ ꓔꓬ ꓪ ꓠꓹ ꓟ ꓕꓱ ꓟ ꓥꓳ ꓟꓽ ꓥ꓿ ꓥꓳ ꓟ ꓑꓶꓸ ꓓꓴ ꓠꓲ ꓠꓬꓲꓸ ꓠꓬꓲ ꓣꓳ ꓮꓽ ꓙꓵ ꓢꓴ ꓢꓪꓸ ꓠꓬꓲ ꓠ ꓔ꓾ ꓢꓪꓸ ꓠꓬꓲ ꓠ ꓔ꓿ ꓥꓪ ꓠꓬ ꓕꓲ ꓠꓬꓲ ꓟ ꓮ ꓟꓬ ꓙꓵꓹ ꓛꓲ ꓪꓴ-ꓢ ꓟꓲꓽ ꓙꓬ ꓗꓪ ꓔꓬ ꓥ꓿ ꓟꓲ ꓠꓯ ꓗꓪ ꓔꓬ ꓟ ꓠꓬ ꓕꓲ ꓠꓬꓲ ꓗꓪ ꓙꓳ ꓠꓲ ꓠꓻ ꓬꓲ ꓢꓲ ꓠꓬꓲ ꓙꓲ ꓟ ꓢꓯꓸ ꓠꓬꓲ ꓕꓲ ꓑ ꓟ ꓔꓯ ꓐꓯ ꓡꓯ ꓠꓯ ꓡꓵ ꓚꓪ ꓕꓲ ꓑ ꓟ ꓔꓯ ꓬꓲ ꓢꓲ ꓠꓲ ꓕꓲ ꓙꓵꓹ ꓛꓲ ꓕꓲ ꓪꓴ-ꓢ ꓟꓲꓽ ꓙꓬ ꓗꓪ ꓔꓬ ꓥꓳ ꓐꓯ ꓡꓰ ꓜꓲꓽ ꓓꓻ ꓢꓲ ꓥꓳ꓿ ꓥꓪ ꓧꓶꓸ ꓛꓲ ꓔꓬ ꓪ ꓪꓽ ꓟ ꓓꓴ ꓓꓴ ꓘꓴ ꓢꓲ ꓠꓲ ꓕꓱ ꓡꓱ ꓬꓰ ꓟ ꓥ꓿ ꓬꓳ ꓮꓽ ꓙꓵ ꓢꓴ ꓢꓪꓸ ꓠꓬꓲ ꓠꓽ ꓔ ꓥ꓿ ꓮꓽ ꓠꓱ ꓕꓽ ꓓꓯ-ꓪꓲ ꓡꓲ-ꓪꓲ-ꓢꓲ-ꓔꓳ ꓐꓯ ꓢꓴ ꓟ ꓠꓽ ꓠꓲ ꓗꓪ ꓮ-ꓩꓵ-ꓣꓲ-ꓗ ꓗꓪ ꓪꓴ-ꓢ ꓢ-ꓢ-ꓠ ꓓꓽ ꓟ ꓬꓰ ꓖꓰ ꓢꓴ ꓕꓲ ꓣꓳ ꓥꓳ꓿ ꓲ-ꓖ-ꓡꓯ ꓗꓪ ꓙꓳ ꓠꓲ ꓪꓴꓸ ꓡꓰ ꓢꓲ ꓬꓲ ꓖꓰ ꓕꓽ ꓠꓲ ꓛꓴꓽ ꓙꓳ ꓢꓴ ꓐꓯ ꓖꓴ ꓟꓽ ꓓ꓿ ꓡꓴꓽ ꓬꓰ ꓣꓳ ꓥ ꓑꓶꓸ ꓓꓴ ꓬꓲ ꓪꓽ ꓔꓯ ꓢꓰꓼ ꓡꓳ ꓫꓵꓽ꓿ ꓕꓲ ꓠꓬꓲ ꓙꓳˍ ꓠꓬ ꓕꓲ ꓣꓳ ꓠꓬꓲꓽ ꓣꓳ ꓦ ꓡꓱ ꓡ ꓢꓲ ꓠꓲ ꓗꓪ ꓙꓳ ꓠꓲ ꓞꓳ ꓘꓹ ꓔꓴ ꓪꓴꓸ ꓡꓰ ꓡꓯꓼ ꓫꓵ ꓫꓵ ꓪꓴ-ꓢ ꓙꓲˍ ꓟ ꓔꓯ ꓢꓷꓸ ꓔ ꓠꓯ ꓥ ꓠꓴ ꓖꓶ ꓦ ꓡꓱˍ ꓥꓳ꓿ ꓠꓲꓽ ꓜꓶꓽ ꓞꓹ ꓢꓴ ꓔꓯ ꓖꓼ ꓩꓴ ꓐꓴ ꓖꓶ ꓬꓰ ꓔ ꓥ ꓠꓴ ꓖꓶ ꓦ ꓡꓱˍ ꓥꓳ ꓪꓴꓸ ꓡꓰ ꓗꓷ ꓢꓲ ꓮꓽ ꓘꓶꓸ ꓦ ꓡꓱ ꓡ ꓕꓽ ꓠꓲ ꓬꓲ ꓟ ꓔꓯ ꓙꓵꓽ ꓢꓴ ꓪ ꓔꓲ ꓓꓽ ꓟ ꓠꓽ ꓠꓲ ꓕꓱ ꓟ ꓗꓪ ꓙꓳ ꓠꓲ ꓥ ꓑ ꓫꓬꓼ ꓔ ꓙꓵꓽ ꓥ ꓐꓯ ꓘꓶꓽ ꓟ ꓠ ꓓ ꓓꓴ ꓡ ꓬꓰ ꓪꓽ ꓐꓯ ꓢꓲ ꓢꓰꓼ ꓡꓳ ꓫꓵꓽ ꓔꓯ ꓠꓴ ꓟꓲꓸ ꓟꓲ ꓟꓽ ꓘꓰꓽ ꓥꓳ ꓐꓯ ꓠꓬꓲ ꓠꓴ ꓔꓯ ꓢꓰꓼ ꓓꓴ ꓥꓳ ꓐꓯ ꓢꓲ ꓕꓳ ꓶ ꓟ ꓛꓲ ꓡ ꓕꓽ ꓢꓰꓼ ꓓꓴ ꓬꓰ ꓡꓯ ꓥ ꓔꓯ ꓐꓯ ꓢꓲ ꓠꓲ ꓪꓴ-ꓢ ꓟꓸ ꓟꓲ ꓟꓸ ꓣꓳ ꓬꓰ ꓠꓲ ꓟꓽ ꓘꓰꓽ ꓔ ꓟꓽ ꓘꓰꓽ ꓗꓷ ꓡꓰ ꓠꓬꓹ ꓔ ꓠꓽ ꓠꓲ ꓦ ꓠꓯ ꓡꓰ ꓡ ꓕꓽ ꓟꓽ ꓢꓰꓼ ꓡ ꓠꓯ ꓠꓯꓼ ꓗꓪ ꓓꓶꓽ ꓢꓯꓸ ꓔꓬ ꓪ ꓟꓽ ꓢꓰꓼ ꓡ ꓢꓲ ꓠꓲ ꓮ ꓡꓲ ꓗꓷ ꓢꓲ ꓟꓽ ꓢꓰꓼ ꓡ ꓥ ꓐꓯ ꓓꓴ ꓟ ꓔꓯ ꓠ ꓠꓬꓲ ꓕꓽ ꓠꓴ ꓔꓯ ꓥ ꓠꓴ ꓢꓰꓼ ꓓꓴ ꓡꓳ꓿ ꓪꓴꓸ ꓡꓰ ꓖꓶ ꓠꓴ ꓔꓯ ꓢꓰꓼ ꓟꓽ ꓠ ꓮꓽ ꓘꓶꓸ ꓪꓽ ꓠꓬꓲ ꓒ 39 ꓣꓳ ꓠꓲ ꓠꓴ ꓔꓯ ꓜꓳꓽ ꓠꓬꓲ ꓟ ꓑꓶꓸ ꓓꓴ ꓥ ꓠꓴ ꓡ ꓟꓽ ꓠ ꓕꓲ ꓐꓱ ꓦ ꓕꓽ ꓗꓸ ꓠꓯꓸ ꓢ ꓘꓳꓼ ꓡꓲ ꓘꓳꓼ ꓠꓬꓲ ꓘꓳꓼ ꓮ ꓕꓽ ꓗꓷ ꓡꓰ ꓟꓽ ꓢꓷ ꓲ-ꓖ-ꓡ ꓗꓪ ꓡ ꓛꓲ ꓢꓲ ꓠꓲ ꓕꓲ ꓡꓲ ꓕꓲ ꓡꓲ ꓔꓳꓹ ꓜꓳꓽ ꓥ ꓐꓯ ꓕꓽ ꓪꓴꓸ ꓠꓬꓲ ꓟ ꓧꓪ ꓠꓬꓲ ꓠꓬ ꓐꓯ ꓕꓽ ꓬꓲ ꓠꓲ ꓖꓶ ꓓꓻ ꓬꓲ ꓟ ꓪ ꓬꓲ ꓠꓬꓲ ꓟ ꓠꓽ ꓠꓬꓲ ꓕꓽ ꓮꓳ-ꓔꓳ-ꓐ ꓕꓲ ꓠꓬ ꓘꓳꓼ ꓟ ꓕꓲ ꓠꓬ ꓠꓬꓲ ꓗꓪ ꓲ-ꓖ-ꓡ ꓕꓳ ꓶ ꓟ ꓗꓪ ꓖꓶ ꓠꓽ ꓠꓬꓲ ꓕꓯ ꓠꓬ ꓕꓲ ꓠꓬ ꓘꓳꓼ ꓟ ꓕꓲ ꓠꓬ ꓠꓬꓲ ꓗꓪ ꓠꓬ ꓪꓽ ꓘꓴ ꓢꓴ 39 ꓣꓳ ꓡ ꓢꓲ ꓪꓽ ꓘꓴ ꓫꓵꓽ ꓥ꓿ ꓘꓴ ꓜꓲ ꓞꓳ ꓮꓽ ꓙꓵ ꓢꓴ ꓔꓯ ꓐꓱ ꓫꓵꓽ ꓮꓽ ꓙꓵ ꓢꓴ ꓟꓽ ꓡ 39 ꓣꓳ ꓮꓽ ꓓꓲ ꓠꓴ ꓐꓱ ꓶ ꓪꓽ ꓘꓴ ꓡꓳ ꓫꓵꓽ ꓥ꓿ ꓕꓱ ꓪꓴ-ꓢ ꓠꓬ ꓬꓲ ꓔꓯ ꓧꓪ ꓟ ꓗꓪ ꓠꓬ ꓕꓱ ꓡꓱ ꓔ ꓙ ꓓꓴ ꓕꓱ ꓡꓱ ꓙꓳˍ ꓫꓵꓽ ꓥ꓿ ꓥ ꓖꓳ ꓟ ꓔꓯ ꓣꓳ ꓢꓲꓼ ꓠ ꓔ ꓥ꓾ ꓣꓳ ꓕꓱ ꓡꓱ ꓧꓪ ꓠ ꓔ ꓥ꓿ ꓠꓬꓲꓸ ꓠꓬꓲ ꓪꓴ-ꓢ ꓔꓯ ꓪꓽ ꓘꓴˍ ꓟ ꓗꓪ ꓐꓰ ꓓ-ꓪꓵ ꓡꓰ ꓐꓰ ꓬꓲ ꓦꓲ ꓗꓪ ꓡꓽ ꓛꓲ ꓝꓲ ꓓꓴ ꓬꓰ ꓡꓯ꓿ ꓓ-ꓪꓵ ꓠꓬ ꓠꓬꓲ ꓐꓯ ꓠꓴ ꓢꓲꓽ ꓫꓬ ꓟ ꓬꓲ ꓗꓳꓹ ꓗꓪ ꓔꓬ ꓟ ꓠꓬ ꓟꓲ ꓠꓯ ꓗꓪ ꓔꓬ ꓟ ꓕꓲ ꓔꓴ ꓠꓬꓲ ꓢꓲ ꓟꓽ ꓞꓲ ꓒꓵꓽˍ ꓥ꓿ ꓕꓲ ꓠꓬꓲˍ ꓟ ꓖꓳ ꓡꓱ ꓐꓯˍ ꓥ ꓟꓽ ꓥ꓿ ꓠꓴ ꓢꓲꓽ ꓫꓬ ꓦꓲ ꓗꓪ ꓮ ꓡꓲ ꓐꓯ ꓠꓬꓹ ꓤ ꓜꓲꓽ ꓬꓯꓼ ꓡꓰ ꓐꓰ ꓮꓸ ꓖꓴ ꓟꓽ ꓥ ꓟ ꓠꓬꓹ ꓤ ꓡꓰ ꓐꓰ ꓬꓲ ꓘꓶꓻ ꓘꓶꓻ ꓢꓲ ꓠꓬꓲ ꓠꓬ ꓢꓲꓽ ꓫꓬ ꓦꓲ ꓬꓲ ꓑꓶꓸ ꓠꓬꓲ ꓟꓵ ꓢꓴˍ ꓥ꓿ ꓪꓴꓸ ꓠꓬꓲ ꓗꓪ ꓛꓲ ꓬꓲ ꓠꓽ ꓕꓲ ꓠꓬꓲ ꓡꓰ ꓪꓴ-ꓢ ꓢꓲꓽ ꓫꓬ ꓦꓲ ꓗꓪ ꓪꓴ-ꓢ ꓡꓳꓸ ꓐꓲˍ ꓟ ꓔꓯ ꓠꓻ ꓢꓲ ꓠꓲ ꓮ ꓢꓲ ꓠꓲ ꓕꓲ ꓔꓬ ꓗꓹ ꓓꓴ ꓟ ꓔꓯ ꓬꓲ ꓗꓹ ꓛꓲˍ ꓟ ꓕꓱ ꓡꓱ ꓣꓳ ꓔꓯ ꓢꓲꓽ ꓫꓬ ꓕꓳ ꓗꓪ ꓕꓲ ꓡꓳꓸ ꓓꓳ ꓡ ꓡꓳ꓿ ꓠꓬꓲ ꓕꓱ ꓟ ꓣꓳ ꓧꓪ ꓓꓴ ꓠꓬꓲ ꓣꓳ ꓧꓪ ꓓꓴ ꓟꓴ ꓗꓪ ꓕꓳ 39 ꓕꓱ ꓟꓽ ꓥ 37 ꓕꓱ ꓗꓪ ꓖꓶ ꓣꓳ ꓕꓲ ꓘꓶꓽ ꓠꓴ ꓡꓳꓸ ꓠꓬꓲ ꓕꓯ ꓮ ꓡꓲ ꓐꓯˍ ꓐꓯ ꓠꓬ ꓪꓴ-ꓢ ꓟꓽ ꓥ ꓠꓴ ꓠꓬ delight thyself in the Lord, And he shall give thee the desire of thy heart. ꓪꓴ-ꓢ ꓬꓲ ꓟꓲꓽ ꓕꓯ ꓗꓪ ꓠꓴ ꓔꓬ ꓪ ꓟ ꓔꓯ ꓠꓴ ꓗꓹ ꓛꓲ ꓠꓴ ꓕꓱ ꓡꓱ ꓬꓰ ꓠꓬ ꓬꓲ ꓠꓲꓹ ꓟ ꓠꓴ ꓔꓯ ꓖꓶ ꓡ ꓥꓳ꓿ ꓬꓲ ꓠꓲꓹ ꓡꓶꓽ ꓕꓱ ꓟ ꓠꓴ ꓔꓯ ꓖꓶ ꓡ ꓥꓳ꓿ ꓦ-ꓡꓱ-ꓡꓴ-ꓬ꓿ ꓪꓴ-ꓢ ꓠꓲ ꓓ-ꓪꓵ ꓪ ꓔꓲ ꓠꓲ ꓪꓴ-ꓢ ꓟꓳꓸ ꓖꓶ ꓡ ꓟ ꓗꓪ ꓐꓰ ꓕꓱ ꓡꓱ ꓐꓳ ꓔ ꓟ ꓥ ꓡꓳ꓿ ꓪꓴ-ꓢ ꓟꓲꓽ ꓙꓬ ꓗꓪ ꓔꓬ ꓪ ꓟ ꓬꓲ ꓟꓲꓽ ꓕꓯ ꓗꓪ ꓬꓲ ꓡꓳꓸ ꓐꓬ ꓟ ꓔꓯ ꓡꓳꓸ ꓢꓲ ꓔꓬ ꓪ ꓟ ꓕꓱ ꓟ ꓠꓬ ꓚꓵ ꓚꓵ ꓣꓳ ꓧꓪ ꓠ ꓔ ꓫꓵꓽ ꓕꓲ ꓟ ꓥ ꓡꓳ꓿ ꓠꓴ ꓚꓲ ꓛꓬ ꓕꓲ ꓣꓳ ꓔꓬ ꓢꓲ ꓠꓬꓲ ꓗꓷ ꓡꓰ ꓝꓲ ꓢꓲ ꓠꓬꓲ ꓪꓴ-ꓢ ꓐꓯ ꓘꓶ ꓵ ꓢꓲ ꓠꓬꓲ ꓖꓪ ꓫꓵꓽ ꓠꓬꓲ ꓟ ꓕꓱ ꓟ ꓬꓰ ꓠ ꓔ ꓥꓳ꓿ ꓖꓳ ꓟ ꓓꓰꓽ ꓟꓽ ꓞꓲ ꓛꓳꓽ ꓒꓯꓹ ꓛꓳꓽ ꓤ ꓐꓴ ꓟꓲꓸ ꓕꓯ ꓗꓪ ꓪꓴ-ꓢ ꓟꓲꓽ ꓙꓬ ꓗꓪ ꓔꓬ ꓢꓲ ꓠꓬꓲ ꓠꓲꓹ ꓒꓴ ꓓꓴ ꓔꓳꓹ ꓜꓳꓽ ꓪ ꓟ ꓔꓯ ꓢꓸ ꓢꓯꓼ ꓬꓰ ꓟꓸ ꓖꓶ ꓢꓴ ꓬꓰ ꓠ ꓔ ꓥꓳ꓿ ꓛꓳꓽ ꓒꓯꓹ ꓛꓳꓽ ꓤ ꓐꓴ ꓐꓰ ꓕꓲ ꓪꓺꓼ ꓜꓲꓼ ꓢꓲ ꓠꓬꓲ ꓖꓪ ꓫꓱꓸ ꓖꓶˍ ꓟ ꓗꓪ ꓡ ꓢꓲ ꓪꓴ-ꓢ ꓠꓲꓹ ꓒꓴˍ ꓟ ꓔꓯ ꓧꓪ ꓢꓴ ꓣꓳ ꓬꓰ ꓠ ꓔ ꓓꓴ ꓟ ꓥꓳ꓿ ꓟꓶ ꓥ ꓠꓬꓲ ꓒꓳꓹ ꓟꓬꓹ ꓗꓪ ꓙꓳ ꓕꓱ ꓡꓱ ꓬꓰ ꓠ ꓔ ꓓꓴ ꓟ ꓥꓳ꓿ ꓬꓲꓼ ꓤ ꓠꓬꓲ ꓤ ꓐꓴ ꓪꓴ-ꓢ ꓟꓲꓽ ꓙꓬ ꓗꓪ ꓔꓬ ꓪ ꓟ ꓖꓳ ꓟ ꓔꓯ ꓟꓽ ꓧꓪ ꓕꓽ ꓠꓽ ꓠꓲ ꓦ ꓗꓪ ꓟ ꓞꓳ ꓡꓱꓽ ꓒ ꓞꓳ ꓡꓱꓽ ꓟ ꓛꓱꓼ ꓡ ꓥꓳ꓿ ꓪꓴ-ꓢ ꓔꓯ ꓟꓽ ꓢꓲꓼ ꓡꓰꓳ ꓐꓯ ꓕꓽ ꓪꓴ-ꓢ ꓚꓱꓹ ꓗꓪ ꓬꓰ ꓠꓽ ꓔ ꓠꓴ ꓟ ꓔꓯ ꓬꓰ ꓗꓹ ꓟ ꓢꓱ ꓡ꓿ ꓬꓲ ꓥ ꓠꓴ ꓠꓽ ꓠꓲ ꓕꓲ ꓠꓬꓲ ꓡꓰ ꓟꓶ ꓞꓹ ꓠꓬꓲ ꓞꓹ ꓐꓯ ꓟꓽ ꓘꓪ꓿ ꓛꓳꓽ ꓒꓯꓹ ꓛꓳꓽ ꓤ ꓠꓲ ꓖꓰ ꓗꓪ ꓣꓳ ꓔꓯ ꓚꓲ ꓚ ꓢꓲ ꓠꓲ VPN ꓡꓰ ꓗꓷ ꓟꓽ ꓓ꓿ ꓩꓴ ꓔꓯ ꓠꓻ ꓛꓲ ꓩꓴ ꓗꓪ ꓛꓲ ꓠꓻ ꓛꓲ ꓔꓱꓹ ꓛꓲ ꓠꓻ ꓮ ꓠꓬꓲ ꓗꓷ ꓡ ꓐꓯ ꓟꓽ ꓘꓪ꓿ ꓕꓲ ꓠꓬꓲ ꓡꓰ ꓕꓲ ꓙꓰ ꓢꓲ ꓟꓸ ꓟꓲ ꓘꓶꓸ ꓠꓬꓲ ꓫꓴ꓿ ꓮ ꓟꓲ ꓕꓲ ꓗꓪ ꓟꓽ ꓡ ꓟꓲ ꓙꓬ ꓗꓪ ꓥ ꓠꓬꓲ ꓤ ꓮ ꓒꓬꓱ ꓤꓲ ꓥ ꓠꓴ ꓦꓬꓼ ꓫꓴ ꓪꓴꓽ ꓡ ꓢꓴ ꓟ ꓮ ꓓꓴ ꓬꓲ ꓑ ꓡ ꓖꓲ ꓢꓲ ꓠꓲ ꓟꓸ ꓟꓲ ꓘꓶꓸ ꓐꓴ ꓔ ꓕꓲ ꓕꓱ ꓫꓱ ꓡꓱ ꓟꓵ ꓡ ꓢꓲ ꓗꓽ ꓕꓲ ꓐꓶ ꓗꓪ ꓗꓽ ꓕꓲ ꓟ ꓗꓪ ꓠꓽ ꓠꓲ ꓫꓱ ꓡꓱ ꓟꓽ ꓥ ꓠꓲ ꓮ ꓓꓴ ꓠꓽ ꓠꓲ ꓢꓯꓼ ꓗꓷ ꓟ ꓗꓪ ꓬꓲ ꓟꓶ ꓛꓲ ꓟ ꓕꓲ ꓟ ꓕꓲ ꓟ ꓕꓲ ꓕꓲ ꓟ ꓥꓳ ꓬꓲ ꓐꓴ ꓢꓲ ꓠꓲ ꓟꓯꓼ ꓒ ꓪꓴꓽ ꓕꓯ ꓕꓯ ꓡꓱꓸ ꓛꓲ ꓟ ꓑꓳꓼ ꓮ ꓟꓶ ꓛꓬ ꓜꓰꓼ ꓞꓲ ꓠꓽ ꓠꓽ ꓠꓲ ꓟꓯꓼ ꓒ ꓡꓰ ꓮ ꓠꓯꓹ ꓖꓴ ꓢꓲ ꓠꓲ ꓔꓯꓹ ꓔꓴ ꓙ ꓢꓴ ꓛꓵꓽ ꓔꓴ ꓙ ꓢꓴ ꓮ ꓓꓴ ꓮ ꓘꓶꓸ ꓗꓹ ꓛꓲ ꓠꓽ ꓔꓴ ꓔꓲ ꓣꓳ ꓡꓳ ꓬꓲ ꓠꓽ ꓧ ꓧ ꓧ ꓪꓽ ꓢꓯꓼ ꓧꓹ ꓢꓲ ꓠꓲ ꓪꓴꓸ ꓡꓰ ꓧꓪꓸ ꓧꓪ ꓡꓳ ꓝꓲ ꓐꓷ ꓪꓴꓸ ꓡꓰ ꓖꓶ ꓠꓲ ꓢꓳ ꓫꓵꓽ ꓟꓽ ꓥ꓿ ꓥ ꓠꓬꓲ ꓤ ꓮ ꓒꓲ ꓠꓬ ꓡꓰ ꓐꓯ ꓡ ꓐꓯ ꓔ ꓮ ꓬꓲꓳ ꓚꓲ ꓚ ꓓꓴ ꓟ ꓮ ꓡꓲ ꓖꓶ ꓐꓯ ꓖꓴ ꓟꓽ ꓓ ꓟ ꓮ ꓔꓯ ꓠꓽ ꓦ ꓢꓲ ꓜꓳꓽ ꓡꓯꓹ ꓟꓽ ꓢꓷ ꓕꓲ ꓠꓬꓲ ꓦꓬꓼ ꓖꓲ ꓚꓪ ꓓꓴ ꓟ ꓠꓽ ꓥ ꓤ ꓣꓳ ꓜꓶꓻ ꓟ ꓣꓳ ꓐ ꓡ ꓢꓲ ꓢꓯꓸ ꓠꓬꓲ ꓫꓵꓽ ꓥ ꓢꓲ ꓓꓵꓽ ꓙ ꓠꓬꓲ ꓠꓯ ꓥ ꓠꓽ ꓮ ꓬꓲ ꓠꓽ ꓟꓲ ꓟꓲ ꓗꓪ ꓓꓶꓽ ꓕꓱ ꓡꓱ ꓬꓲ ꓓꓳ ꓡ ꓠꓴ ꓟ ꓙꓲ ꓠꓽ ꓪꓴ-ꓢ ꓓꓰ ꓬꓲ ꓠꓬꓲ ꓫꓵꓽ ꓥꓳ꓿ ꓮ ꓬꓲ ꓠꓬꓲ ꓫꓵꓽ ꓕꓲ ꓟ ꓟꓽ ꓙꓳ ꓟ ꓪꓴꓸ ꓑꓶꓸ ꓓꓴ ꓢꓲ ꓒꓽ ꓐꓯ ꓘꓶꓽ ꓗꓪ ꓖꓰ ꓐꓯ ꓟ ꓑꓶꓸ ꓓꓴ ꓖꓰ ꓠꓽ ꓔ ꓟ ꓳ ꓐꓯ ꓩꓴ ꓕꓽ ꓕꓱ ꓟꓽ ꓠꓽ ꓟꓲ ꓟꓲ ꓗꓪ ꓓꓶꓽ ꓟꓽ ꓠꓽ ꓮꓽ ꓟꓲ ꓫꓵꓻ ꓟꓲ ꓔꓯ ꓟ ꓖꓶ ꓖꓰ ꓢꓲ ꓠꓲ ꓥ ꓠꓴ ꓚ ꓙꓲ ꓢ ꓞꓲ ꓥꓪꓽ ꓕꓶꓻ ꓫꓵꓸ ꓠꓽ ꓔ ꓟ ꓖꓰ ꓪꓴꓽ ꓳ ꓟ ꓧꓶꓸ ꓔꓯ ꓔꓯ ꓟ ꓠꓲ ꓖꓳ ꓘꓹ ꓟ ꓗꓪ ꓚ ꓠꓬꓲ ꓕꓽ ꓕꓲ ꓘꓹ ꓟ ꓗꓪ ꓠꓽ ꓠꓲ ꓟꓯꓼ ꓒ ꓟ ꓠꓲ ꓖꓼ ꓣꓴ ꓡ ꓪꓴꓽ ꓢꓲ ꓕꓲ ꓦꓲ ꓕꓲ ꓡꓰ ꓔꓶꓹ ꓘꓰꓼ ꓢꓴ ꓣꓳ ꓚꓬꓴ ꓳ ꓗꓷ ꓐꓷ ꓠꓴ ꓕꓽ ꓠꓲ ꓳ ꓠꓬꓲ ꓟ ꓗꓷ ꓪꓽ ꓜꓲ ꓖꓰ ꓕꓽ ꓠꓲ ꓮ ꓗꓷ ꓐꓷ ꓮ ꓐꓯ ꓕꓽ ꓞꓳ ꓘꓹ ꓛꓲ ꓕꓽ ꓠꓲ ꓗꓷ ꓡꓰ ꓐꓯ ꓶꓼ ꓝꓲꓸ ꓗꓷ ꓐꓯ ꓢꓲ ꓞꓳ ꓦꓲ ꓘꓪ ꓕꓲ ꓣꓳ ꓗꓷ ꓟ ꓠꓬꓲ ꓣꓳ ꓪꓴꓸ ꓕꓽ ꓠꓽ ꓠꓲ ꓥ ꓠꓴ ꓔꓯ ꓟꓲ ꓓ ꓣꓳ ꓟꓽ ꓗꓪ ꓙꓳ ꓠꓲ ꓕꓲ ꓣꓳ ꓤ ꓠꓬꓲ ꓡꓳ ꓢꓲ ꓮꓽ ꓙꓵ ꓢꓴ ꓟꓬꓽ ꓘꓶꓸ ꓞꓹ ꓢꓲ ꓗꓪ ꓧꓪꓽ ꓬꓰ ꓖꓳ ꓖꓰ ꓖꓰ ꓣꓳ ꓜꓴ ꓖꓼ ꓬꓰ ꓡꓯ꓿ ꓮ ꓢꓳ ꓳ ꓣꓳ ꓟ ꓠꓲ ꓧꓳꓽ ꓚꓵꓹ ꓖꓰ ꓐꓯ ꓕꓽ ꓠꓽ ꓠꓲ ꓖꓪ ꓑꓶꓸ ꓫꓴ ꓟꓬ ꓗꓷ ꓡ ꓐꓰ ꓙꓳ ꓙꓳ ꓶ ꓫ ꓠꓬꓲ ꓟ ꓗꓪ ꓛꓲ ꓐꓯ ꓢꓲ ꓠꓲ ꓮ ꓡꓲ ꓐꓯ ꓕꓸ ꓐꓲ ꓙꓳ ꓘꓪ ꓮ ꓠꓯ ꓗꓹ ꓛꓲ ꓓꓴ ꓔꓲ ꓟ ꓬꓲ ꓪꓽ ꓜꓴ ꓠꓲ ꓐꓯ ꓟꓳꓸ ꓡ ꓓꓴ ꓟꓸ ꓟꓲ ꓢ ꓞꓲ ꓣꓳ ꓛꓲ ꓔꓯ ꓚ ꓪ ꓐꓷ꓿ ꓦ-ꓡꓱ-ꓡꓴ-ꓬ꓿ ꓮ ꓗꓪ ꓓꓵꓽ ꓙ ꓟꓶ ꓓꓴ ꓖꓶ ꓛꓲ ꓡ ꓠꓬ ꓮ ꓠꓯ ꓣꓳ ꓙꓲ-ꓢꓴ ꓘꓴ ꓜꓲ ꓞꓳ ꓖꓶ ꓓꓵꓽ ꓙ ꓟꓶ ꓓꓴ ꓡꓰ ꓛꓱꓼ ꓡꓳ ꓫꓬ ꓐꓷ ꓣꓳ ꓠꓬ ꓢꓲ ꓡꓰ ꓣꓳ ꓛꓲ ꓣꓳ ꓣꓳ ꓤ ꓠꓻ ꓢꓴ ꓟ ꓔꓯ ꓪꓽ ꓘꓴ ꓓꓽ ꓓꓻ ꓣꓳ ꓠꓲ ꓦ ꓡꓱ ꓢꓴ ꓟ ꓧꓶꓸ ꓕꓯ ꓠꓽ ꓛꓲ ꓙꓳ ꓟ ꓖꓲ ꓟ ꓠꓻ ꓢꓴ ꓟ ꓔꓯ ꓪꓽ ꓘꓴ ꓓꓻ ꓣꓳ ꓪꓴꓸ ꓡꓰ ꓛꓱꓼ ꓡ ꓠꓬꓲ ꓢꓲ ꓮ ꓟꓶ ꓪꓴ-ꓢ ꓟꓲ ꓓꓳꓽ ꓮꓽ ꓘꓶꓸ ꓓꓳ ꓡ ꓠꓬꓲ ꓫꓵꓽ ꓬꓲ ꓘꓴꓽ ꓠꓯꓸꓼ ꓗꓪ ꓟ ꓔꓯ ꓣꓳ ꓫꓬꓹ ꓜꓲꓼ ꓢꓲ ꓠꓲ ꓬꓲ ꓔꓯ ꓧꓪꓸ ꓟ ꓗꓪ ꓐꓰ ꓣꓳ ꓐꓱ ꓶ ꓪꓴ-ꓢ ꓠꓲ ꓕꓱ ꓓꓵꓽ ꓙ ꓟꓶ ꓓꓴ ꓬꓰ ꓡ ꓡꓳ ꓟ ꓥ꓿ ꓳꓸ ꓟ ꓗꓪ ꓙꓳ ꓠꓬꓲ ꓬꓲ ꓐꓶꓸ ꓕꓲ ꓕꓲ ꓓꓯ ꓡ ꓕꓽ ꓠꓬ ꓪꓴ-ꓢ ꓔꓯ ꓠꓲꓹ ꓒꓴ ꓡꓰ ꓝꓲˍ ꓡꓳ꓿ ꓗꓳ-ꓡꓳ-ꓫꓵ ꓕꓳ ꓶ 1 ꓕꓱ 10 ꓝꓲꓸ ꓗꓪ ꓕꓲ ꓘꓶꓽ ꓵ ꓓꓴ ꓥꓳ꓿ ꓗꓳ-ꓡꓳ-ꓫꓵ 1 ꓕꓱ 10 ꓝꓲꓸ꓿ ꓕꓱ ꓟ ꓠꓬ ꓠꓴ ꓪꓽ ꓠꓽ ꓢꓲ ꓒꓽ ꓠꓴˍ ꓟ ꓡꓰ ꓐꓰ ꓞꓳ ꓙꓳ ꓢꓲ ꓥ꓿ ꓮ ꓕꓯˍ ꓟꓲ ꓬꓲ ꓔꓯ ꓠꓲꓹ ꓒꓴ ꓡꓰ ꓝꓲ ꓐ ꓡ ꓠꓹ ꓟ ꓥ ꓡꓳ꓿ ꓖꓳ ꓡꓱ ꓠꓬꓲ ꓠꓴ ꓪꓽ ꓠꓽ ꓙꓲˍ ꓟ ꓟꓬꓱꓽ ꓮꓽ ꓙꓵˍ ꓐꓰ ꓪꓴ-ꓢ ꓔꓯ ꓢꓷꓸˍ ꓟ ꓗꓪ ꓪꓴꓽ ꓡ ꓟꓴ ꓡ ꓥꓳ꓿ ꓮ ꓟꓯ꓿ ꓪꓴ-ꓢ ꓔꓯ ꓠꓲꓹ ꓒꓴ ꓡꓰ ꓝꓲ ꓓꓴ ꓣꓳ ꓜꓶꓻ ꓕꓱ ꓟ ꓠꓬꓲ ꓕꓳ ꓕꓲ ꓕꓳ ꓗꓪ ꓡꓳ ꓫꓵꓽ ꓥꓳ꓿ ꓪꓴ-ꓢ ꓔꓯ ꓠꓲꓹ ꓒꓴ ꓡꓰ ꓝꓲ ꓓꓴ ꓣꓳ ꓪꓴ-ꓢ ꓠꓲ ꓣꓳ ꓔꓯ ꓟꓲ ꓠꓯ ꓗꓪ ꓔꓬ ꓝꓲ ꓫꓵꓽ ꓥ ꓢꓲ ꓠꓬꓲ ꓙꓲˍ ꓟ ꓟꓬꓱꓽ ꓮꓽ ꓙꓵ ꓗꓪ ꓠꓬꓲ ꓫꓵꓽ ꓕꓲ ꓫꓵꓽ ꓠꓬ ꓪꓴ-ꓢ ꓔꓯ ꓢꓷꓸˍ ꓟ ꓗꓪ ꓕꓲ ꓒꓳꓹ ꓗꓸ ꓠꓯꓸ ꓕꓲ ꓒꓳꓹ ꓕꓲ ꓠꓬꓲ ꓗꓸ ꓠꓯꓸ ꓕꓲ ꓠꓬꓲ ꓓꓯ ꓡ ꓟ ꓪꓴꓽ ꓡ ꓟ ꓒꓬꓱꓼ ꓡ ꓝꓲ ꓠꓹ ꓟ ꓥ ꓡꓳ ꓐꓰ ꓕꓱ ꓡꓱ ꓐꓳ ꓔ ꓟ ꓥ ꓡꓳ꓿ ꓪꓴ-ꓢ ꓔꓯ ꓠꓲꓹ ꓒꓴ ꓡꓲ ꓜꓲˍ ꓟ ꓜꓶꓻ ꓗꓪ ꓣꓳ ꓞꓳ ꓙꓳ ꓔꓬ ꓠꓹ ꓟ ꓥ ꓡꓳ꓿ ꓠꓴ ꓪꓴ-ꓢ ꓔꓯ ꓪ ꓜꓲ ꓕꓲ ꓡꓰˍ ꓠꓬ ꓠꓴ ꓠꓬ ꓪ ꓜꓲ ꓢꓲ ꓒꓽ ꓬꓲ ꓒꓬꓱꓽ ꓶꓻ ꓡꓰˍ ꓥꓳ꓿ ꓠꓴ ꓖꓳ ꓗꓸ ꓠꓯꓸ ꓠꓬ ꓪꓴ-ꓢ ꓬꓲ ꓔꓶ ꓙꓱꓼ ꓗꓪ ꓦꓰꓼ ꓔꓬ ꓢꓴ ꓕꓲ ꓣꓳ ꓚꓵ ꓚꓵ ꓒꓱꓼ ꓡ ꓥꓳ꓿ ꓣꓳ ꓐꓱ ꓮꓽ ꓘꓶꓸ ꓬꓰ ꓚꓬꓹ ꓟ ꓥꓳ ꓟ ꓥ ꓕꓱ ꓟ ꓥꓪ ꓡꓰ ꓠꓬ ꓪꓴ-ꓢ ꓔꓯ ꓕꓲ ꓡꓲ ꓝꓲ ꓠꓹ ꓟ ꓣꓳ ꓢꓯꓼ ꓕꓵꓼ ꓡꓯ꓿ ꓕꓲ ꓟꓲ ꓠꓯ ꓔꓯ ꓠꓽ ꓣꓳ ꓒꓳꓹ ꓡꓲ ꓝꓲ ꓟꓽ ꓐ ꓡ꓿ ꓖꓳ ꓡꓱ ꓖꓶ ꓪꓴ-ꓢ ꓠꓲ ꓠꓴ ꓔꓯ ꓠ ꓠꓬꓲ ꓡ ꓠꓴ ꓟ ꓠꓲ ꓠꓴ ꓮ ꓡꓲ ꓪꓯꓼ ꓐꓯ ꓠꓴ ꓟ ꓔꓯ ꓠ ꓠꓬꓲ ꓡ ꓥꓳ꓿ ꓠꓴ ꓕꓲ ꓡꓳ ꓒꓱ ꓔꓯ ꓒꓳꓹ ꓡꓲ ꓝꓲ ꓪꓯꓼ ꓪꓴ-ꓢ ꓠꓲ ꓠ ꓠꓬꓲ ꓡ ꓓꓴ ꓟꓽ ꓥ꓿ ꓠꓴ ꓥ ꓐꓱ ꓶ ꓗꓪ ꓙꓲˍ ꓟ ꓟꓲꓽ ꓗꓪ ꓥꓪ ꓔꓯ ꓢꓷꓸˍ ꓟ ꓗꓪ ꓮ ꓡꓲ ꓕꓲ ꓜꓶꓻ ꓟ ꓠꓴ ꓠꓴ ꓔꓯ ꓫꓬꓹ ꓜꓶꓻ ꓪꓯꓼ ꓕꓲ ꓟ ꓣꓳ ꓔꓯ ꓠ ꓠꓬꓲ ꓡ ꓓꓴ ꓥꓳ꓿ ꓢꓲ ꓒꓽ ꓬꓰ-ꓢꓴ ꓚꓲ ꓛꓬ ꓡꓰ ꓕꓲ ꓟꓲ ꓠꓯ ꓔꓯ ꓟꓽ ꓒꓳꓹ ꓡꓰ ꓝꓲ ꓦ ꓟꓽ ꓥ꓿ ꓣꓳ ꓢꓷꓸ ꓡꓰ ꓝꓲ ꓠꓹ ꓟ ꓣꓳ ꓢꓷꓸ ꓠꓹ ꓓ ꓟ ꓕꓲ ꓟ ꓥꓳ꓿ ꓕꓲ ꓟꓳꓸ ꓡꓰ ꓔꓯ ꓒꓳꓹ ꓡꓰ ꓠꓹ ꓟ ꓐꓱ ꓶ ꓲ ꓟꓬ ꓗꓷ ꓕꓽ ꓘꓳ ꓢꓲ ꓡꓯ ꓣꓳ ꓖꓳ ꓥ ꓟꓲ ꓣꓳ ꓔꓯ ꓒꓳꓹ ꓝꓲ ꓒꓳꓹ ꓠꓹ ꓟ ꓣꓳ ꓲ ꓟꓬ ꓘꓳ ꓡꓯ꓿ ꓢꓲꓽ ꓫꓬ ꓕꓳ ꓶ ꓗꓪ ꓖꓶ ꓐꓯ ꓥ꓾ ꓟꓲ ꓠꓯ ꓞꓳ ꓤ ꓠꓲ ꓖꓶ ꓐꓯ ꓥ꓾ ꓠꓴ ꓠꓯꓸꓼ ꓗꓪ ꓙꓳˍ ꓟ ꓬꓰ ꓓꓴ ꓕꓱ ꓟ ꓠꓬ ꓠꓴ ꓥꓳ ꓐꓱ ꓫꓬ ꓠꓯ꓾ ꓟꓽ ꓓ ꓪꓴꓽˍ ꓟ ꓬꓰ ꓓꓴ ꓟ ꓕꓱ ꓟ ꓠꓴ ꓥꓳ ꓐꓱ ꓫꓬ ꓠꓯ꓿ ꓳ ꓑꓶꓸ ꓓꓴ ꓣꓳ ꓚꓲ ꓛꓬ ꓟ ꓔꓯ ꓣꓳ ꓒꓳꓹ ꓤ ꓠꓹ ꓟ ꓕꓱ ꓟ ꓣꓳ ꓐꓱ ꓶ ꓟꓽ ꓓ ꓶꓻ ꓠꓬ ꓕꓱ ꓟ ꓥꓳ꓿ ꓮ ꓠꓯ ꓪ ꓠꓬꓲ ꓢꓪꓽ ꓠꓴ ꓟ ꓖꓶ ꓪꓴ-ꓢ ꓠꓲ ꓢꓪꓽ ꓡ ꓓꓴ ꓟ ꓖꓶ ꓳ ꓟ ꓔꓯ ꓥꓳ꓿ ꓬꓲꓼ ꓤ ꓠꓬꓲ ꓤ ꓐꓴ ꓣꓳ ꓪꓴ-ꓢ ꓠꓲꓹ ꓡꓶꓽ ꓟ ꓔꓯ ꓖꓪ ꓜꓳꓽˍ ꓟ ꓗꓪ ꓧꓪ ꓪ ꓡꓰ ꓢꓲ ꓠꓬꓲ ꓒꓱꓼ ꓡ ꓕꓯ ꓠꓽ ꓠꓲ ꓬꓲ ꓢꓶꓽ ꓓꓱꓼ ꓡ ꓡꓳ꓿ ꓢꓲꓽ ꓫꓬ ꓕꓳ ꓗꓪ ꓕꓱ ꓡꓱ ꓐꓯˍ ꓡꓳ꓿ ꓟ ꓥ ꓬꓲ ꓢꓶꓽ ꓓꓱꓼ ꓡ ꓡꓳ꓿ ꓮꓽ ꓢꓳ ꓟ ꓗꓪ ꓐꓱ ꓫꓵꓽ ꓥꓳ꓿ ꓙꓲˍ ꓟ ꓟꓲꓽ ꓗꓪ ꓐꓯˍ ꓟ ꓠꓬ ꓠꓱꓸ ꓐꓯꓼ ꓥꓳꓽ ꓗꓪ ꓐꓯ ꓠꓬ ꓬꓲ ꓢꓶꓽ ꓓꓱꓼˍ ꓟ ꓗꓪ ꓕꓱ ꓡꓱ ꓐꓯ ꓓꓳ ꓫꓵꓽ ꓥꓳ꓿ ꓠꓴ ꓠꓬ ꓪꓴ-ꓢ ꓬꓲ ꓠꓯꓸꓼ ꓗꓪ ꓟ ꓔꓯ ꓫꓬꓹ ꓜꓶꓻ ꓢꓲ ꓠꓲ ꓬꓲ ꓪꓴꓸ ꓐꓯ ꓕꓽ ꓠꓬ ꓬꓲ ꓢꓶꓽ ꓓꓱꓼˍ ꓟ ꓪꓴꓸ ꓗꓪ ꓒꓱꓼ ꓡ ꓢꓲ ꓠꓬꓲ ꓬꓲ ꓢꓶꓽ ꓓꓱꓼˍ ꓟ ꓕꓱ ꓟ ꓗꓪ ꓐꓰ ꓪꓴ-ꓢ ꓔꓯ ꓟꓲ ꓓꓳꓽ ꓖꓶ ꓝꓲˍ ꓟ ꓜꓶꓻ ꓒꓱꓼ ꓡ ꓥꓳ꓿ ꓪꓴ-ꓢ ꓐꓱ ꓶ ꓙꓲˍ ꓟ ꓞꓳ ꓤ ꓒꓱꓼ ꓡ ꓥꓳ꓿ ꓥꓪ ꓠꓴꓽ ꓡꓳꓽ ꓟꓲꓽ ꓔꓯ ꓟꓸ ꓠꓬꓹ ꓕꓽ ꓬꓲ ꓚꓱꓹ ꓥ ꓕ ꓑꓳꓸ ꓕꓲ ꓠꓬꓲ ꓡꓰ ꓖꓪ ꓫꓵꓽ ꓠꓬꓹ ꓠ ꓔ ꓠꓴ ꓢꓯꓸ ꓗꓽ ꓓꓴ ꓟ ꓐꓯ ꓖꓴ ꓟꓽ ꓓ꓿ ꓢꓴ ꓔꓯ ꓙꓱꓽ ꓘꓶꓽ ꓑꓲ ꓘꓶꓽ ꓞꓳ ꓤ ꓓꓴ ꓟ ꓕꓲ ꓪꓺꓼ ꓣꓳ ꓐꓯ ꓕꓯ ꓖꓳ ꓣꓳ ꓟ ꓖꓳ ꓓꓱ ꓔꓲ ꓡ ꓕꓲ ꓗꓹ ꓗꓹ ꓣꓳ꓿ ꓳ ꓡꓱ ꓖꓶ ꓕꓲ ꓣꓳ ꓟ ꓟꓽ ꓛꓱꓼ ꓓꓴ ꓟ ꓑꓶꓸ ꓓꓴ ꓠꓲ ꓬꓲ ꓦꓲ ꓗꓪ ꓬꓲ ꓦꓵ ꓡ ꓕꓲ ꓠꓬ ꓚꓳꓸ ꓡꓰ ꓮꓽ ꓐꓽ ꓮ ꓟ ꓔꓯ ꓞꓳ ꓤ ꓥ ꓕ ꓑꓳꓸ ꓔꓯ ꓮꓽ ꓙꓵ ꓟ ꓜꓲꓽ ꓢꓲ ꓢꓯꓸ ꓠꓬꓲ ꓞꓳ ꓤ ꓥ ꓕ ꓖꓳ ꓟ ꓔꓯ ꓩꓴ ꓗꓷ ꓡ ꓕ ꓦꓯꓸ ꓠꓯꓼ ꓖꓳ ꓓꓱ ꓔꓲ ꓙꓱ ꓛꓲ ꓕ ꓟꓽ ꓔꓲꓳ ꓐꓯ ꓣꓳ ꓕꓲ ꓒꓳꓹ ꓒꓳꓹ ꓣꓳ ꓮ ꓡꓲ ꓢꓲ ꓕꓲ ꓜꓲꓽ ꓟ ꓔꓯ ꓟꓸ ꓠꓹ ꓟ ꓢꓷꓸ ꓡ ꓝꓲ ꓠꓹ ꓟ ꓪꓴ-ꓢ ꓬꓲ ꓔꓶ ꓙꓱꓼ ꓗꓪ ꓙꓲˍ ꓟ ꓗꓪ ꓪꓴꓽ ꓡ ꓝꓲ ꓠꓹ ꓟ ꓕꓲ ꓠꓬꓲ ꓡꓰ ꓕꓲ ꓖꓪ ꓢꓪꓽ ꓠꓬꓲ ꓠ ꓔ ꓓꓴ ꓟ ꓠꓽ ꓮ ꓠ ꓪꓴꓸ ꓠꓶꓸ ꓠꓽ ꓟ ꓟꓶ ꓚꓳ ꓠ ꓓꓳ ꓤ ꓟꓽ ꓡꓳ ꓟꓲ ꓕꓲ ꓝꓲ ꓔꓯ ꓪꓴꓸ ꓡꓰ ꓢꓲ ꓠꓲ ꓮ ꓟꓶ ꓗꓪ ꓛꓲ ꓖꓶ ꓕꓲ ꓡꓰ ꓖꓰ ꓠꓬ ꓥꓳ꓿ ꓕꓲ ꓡꓰ ꓖꓰ ꓠꓬ ꓮ ꓟꓶ ꓥ ꓔꓯ ꓪꓴ-ꓢ ꓠꓲ ꓟꓸ ꓖꓶ ꓡꓳ ꓫꓵꓽ ꓡꓯꓼ ꓫꓵ ꓙꓳˍ꓿ ꓮ ꓟꓲ ꓖꓶ ꓥ ꓦꓲ ꓢꓲ ꓟ ꓔꓯ ꓐꓯ ꓧꓳ ꓣꓳ ꓠꓬꓲ ꓛꓲ ꓟꓽ ꓬꓲ ꓪꓴꓸ ꓬꓲ ꓕꓲ ꓫꓵꓽ ꓙꓳˍ ꓐ ꓕꓲ ꓧꓪ ꓟ ꓦꓲ ꓘꓴꓽ ꓡ ꓛꓲ ꓕꓽ ꓟꓸ ꓟꓲ ꓚ ꓕꓽ ꓕꓲ ꓮꓽ ꓙꓵ ꓢꓴ ꓦꓰꓼ ꓝꓲ ꓢꓲ ꓠꓲ ꓮ ꓟꓶ ꓙꓳ ꓠꓬ ꓟꓽ ꓙꓱꓽꓳ꓾ ꓮ ꓟꓶ ꓙꓳ ꓠꓬ ꓙꓲ ꓒꓶꓽ ꓟꓽ ꓓꓳ ꓐꓯ ꓠꓴ ꓟ ꓔꓯ ꓕꓲ ꓗꓸ ꓪꓽ ꓘꓴ ꓔꓲ ꓓꓴ ꓬꓲ ꓠꓲꓹ ꓟ ꓔꓯ ꓚꓬꓹ ꓠꓬꓲ ꓝꓲ ꓢꓲ ꓠꓲ ꓥ ꓪꓽ ꓘꓴ ꓔꓲ ꓓꓴ ꓐꓯ ꓧꓳ ꓠꓬꓲ ꓫꓵꓽ ꓥꓳ ꓕꓱ ꓡꓱ꓿ ꓮ ꓠꓯ ꓪꓴꓸ ꓟ ꓙꓲ ꓖꓴ ꓙꓳ ꓠ ꓔ ꓤ ꓠꓱ ꓮꓽ ꓔꓳ ꓟꓽ ꓥ ꓥꓶ ꓢꓲ ꓩꓴ ꓟ ꓕꓱ ꓧꓳ ꓟꓽ ꓠ ꓗꓪ ꓛꓲ ꓥꓶ ꓪꓴꓸ ꓤ ꓠꓱ ꓠꓬ ꓪꓴꓸ ꓟ ꓪꓽ ꓘꓴ ꓕꓽ ꓟꓽ ꓥꓶ ꓬꓰ꓿ ꓪꓴꓸ ꓡꓰ ꓔꓳ ꓣꓱ ꓟꓽ ꓦ ꓡꓱ ꓢꓴ ꓗꓳ ꓡꓳ ꓗꓪ ꓣꓳ ꓟꓲ ꓬꓰ ꓕꓽ ꓪꓴ-ꓢ ꓠꓲ ꓪꓴꓸ ꓡꓰ ꓪꓴꓽ ꓡ ꓝꓲ ꓠꓬ ꓣꓳ ꓔꓯ ꓟꓽ ꓥ꓿ ꓙꓱ ꓒꓶꓽ ꓟ ꓕꓲ ꓠꓬꓲ ꓕꓲ ꓠꓬꓲ ꓓꓳ ꓮꓸ ꓠꓽ ꓑ ꓡꓰ ꓦ ꓡꓱ ꓦ꓾ ꓮꓸ ꓠꓽ ꓑ ꓡꓰ ꓓꓳꓻ ꓢꓴ ꓟ ꓗꓷ ꓣꓳ ꓠꓲ ꓪꓽ ꓘꓴ ꓗꓷ ꓕꓯ ꓮꓽ ꓤ ꓮꓽ ꓤ ꓬꓲ ꓔꓱꓹ ꓦ ꓬꓰ ꓕꓱ ꓣꓳ ꓠꓯꓸꓼ ꓗꓪ ꓪꓴ-ꓢ ꓠꓲ ꓬꓲ ꓢꓶꓽ ꓓꓱꓼ ꓟ ꓕꓱ ꓡꓱ ꓮꓽ ꓘꓶꓸ ꓛꓱꓼ ꓡ ꓝꓲ ꓠꓲꓹ ꓫꓵ ꓠꓬ ꓕꓲ ꓣꓳ ꓡꓰ ꓕꓲ ꓣꓳ ꓔꓯ ꓬꓲꓼ ꓤ ꓠꓬꓲ ꓤ ꓐꓴ ꓕꓱ ꓟ ꓥꓳ꓿ ꓪꓴꓸ ꓔꓯ ꓬꓲ ꓐꓱ ꓕꓳ 11 ꓕꓱ 6 ꓝꓲ ꓗꓪ ꓙꓵꓻ ꓠꓲꓹ ꓟꓽ ꓙꓳ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ ꓐꓱ ꓬꓲ ꓢꓶꓽ ꓟꓽ ꓓꓱꓼ ꓟ ꓒꓬꓱꓼ ꓡ ꓥꓳ꓿ ꓙꓵꓻ ꓠꓲꓹ ꓟ ꓟꓽ ꓙꓳ ꓟ ꓗꓪ ꓐꓰ ꓬꓲ ꓢꓶꓽ ꓟꓽ ꓓꓱꓼ ꓟ ꓒꓬꓱꓼ ꓡꓳ ꓐꓯ ꓠꓬ ꓪꓴ-ꓢ ꓔꓯ ꓮ ꓡꓲ ꓥ ꓟꓲ ꓗꓹ ꓛꓲ ꓡꓰ ꓝꓲ ꓟꓽ ꓐ ꓡ꓿ ꓠꓬꓲꓸ ꓠꓬꓲ ꓣꓳ ꓢꓲꓼ ꓠ ꓔ ꓟ ꓕꓱ ꓟ ꓠꓬ ꓪꓴ-ꓢ ꓬꓲ ꓟꓲꓽ ꓕꓯ ꓗꓪ ꓔꓬ ꓪ ꓠꓹ ꓟ ꓕꓱ ꓟ ꓥ ꓢꓲ ꓠꓬꓲ ꓳꓸ ꓟ ꓗꓪ ꓙꓳ ꓠꓲ ꓣꓳ ꓜꓶꓻ ꓟ ꓕꓱ ꓟ ꓔꓯ ꓠꓬ ꓢꓯꓸ ꓞꓹ ꓟ ꓔꓲ ꓓꓴ ꓡꓰ ꓔꓲ ꓖꓶ ꓪꓴꓸ ꓫꓵꓽ ꓜꓶꓻ ꓛꓱꓼ ꓡ ꓠꓹ ꓟ ꓐꓱ ꓶ ꓗꓪ ꓓꓵꓽ ꓪ ꓡꓰ ꓠꓹ ꓟ ꓐꓱ ꓶ ꓣꓳ ꓠꓬ ꓕꓱ ꓡꓱ ꓬꓰ ꓠ ꓔꓳꓸ ꓫꓵꓽ ꓥꓳ꓿ ꓟꓳ-ꓫꓲ ꓥ ꓟꓲ ꓕꓱ ꓟ ꓗꓪ ꓞꓳ ꓙꓳ ꓗꓷ ꓢꓴ ꓥꓳ꓿ ꓦ-ꓡꓱ-ꓡꓴ-ꓬ꓿ ꓬꓲꓼ ꓤ ꓠꓬꓲ ꓤ ꓐꓴ꓿ ꓖꓳ ꓡꓱ ꓠꓬꓲ ꓠꓬꓲꓸ ꓠꓬꓲ ꓣꓳ ꓟ ꓕꓳ ꓶ 12 ꓞꓳ 1 ꓝꓲꓸ ꓗꓪ ꓐꓱ ꓓꓯ ꓟ ꓥ ꓣꓳ ꓔꓯ ꓢꓯꓸ ꓞꓹ ꓟ ꓔꓲ ꓓꓴ ꓬꓰ ꓐꓰ ꓕꓱ ꓡꓱ ꓐꓯˍ ꓟ ꓪꓴ-ꓢ ꓟꓲꓽ ꓙꓬ ꓗꓪ ꓢꓯꓸ ꓞꓹ ꓟ ꓔꓲ ꓓꓴ꓿ ꓠꓬꓲꓸ ꓠꓬꓲ ꓣꓳ ꓕꓲ ꓣꓳ ꓕꓲ ꓣꓳ ꓮꓽ ꓘꓶꓸ ꓠꓲꓹ ꓠ ꓠꓹ ꓟ ꓪꓴ-ꓢ ꓔꓯ ꓠꓲꓹ ꓒꓴ ꓡꓰ ꓝꓲˍ ꓟ ꓕꓱ ꓟ ꓬꓲ ꓙꓲꓽ ꓙꓳˍ ꓡꓳ ꓫꓵꓽ ꓥꓳ꓿ ꓪꓴ-ꓢ ꓔꓯ ꓠꓲꓹ ꓒꓴ ꓡꓰ ꓝꓲ ꓢꓲ ꓙꓵꓻ ꓠꓲꓹ ꓙ ꓖꓴ ꓗꓪ ꓚ ꓢꓲ ꓪꓴ-ꓢ ꓔꓯ ꓠꓲꓹ ꓒꓴ ꓡꓰ ꓝꓲ ꓢꓴ ꓕꓲ ꓣꓳ ꓙꓳˍ ꓥ ꓟꓽ ꓥ꓿ ꓬꓲꓼ ꓠꓽ ꓕꓱ ꓕꓲ ꓣꓳ ꓠꓬ ꓦꓲ-ꓐꓱ-ꓣꓴ ꓕꓳ ꓶ 11 ꓕꓱ 5 ꓝꓲ ꓗꓪ ꓫꓵꓻˍ ꓟ ꓔꓯ ꓟꓽ ꓔꓳꓹ ꓜꓳꓽ ꓜꓳ ꓪꓴ-ꓢ ꓟꓲꓽ ꓙꓬ ꓗꓪ ꓙꓰ ꓣꓳ ꓐꓯˍ ꓥ꓿ ꓮ ꓟꓶ ꓗꓪ ꓛꓲ ꓬꓲ ꓠꓽ ꓚ ꓓꓴ ꓟꓸ ꓟꓲ ꓓꓽ ꓟ ꓕꓱ ꓡꓱ ꓛꓱꓼ ꓡ ꓠꓬꓲ ꓫꓵꓽ ꓥꓳ꓿ ꓪꓴ-ꓢ ꓔꓯ ꓠꓲꓹ ꓒꓴ ꓡꓰ ꓝꓲˍ ꓟ ꓤꓶꓻ ꓕꓲ ꓟ ꓗꓪ ꓐꓰ ꓠꓬ ꓮ ꓡꓲ ꓫꓵꓽ ꓥ ꓟꓲ ꓣꓳ ꓠꓯꓸꓼ ꓗꓪ ꓑꓶ ꓡ ꓝꓲˍ ꓥꓳ꓿ ꓮꓽ ꓠꓱ ꓟꓲ ꓠꓱ 1785 ꓘꓳꓼ ꓕꓯ ꓲ-ꓓꓲ-ꓬ ꓟꓵꓽ ꓗꓪ ꓟꓲ-ꓫꓲ-ꓠꓷ-ꓣꓲ ꓡ ꓗꓷ ꓢꓴ ꓪꓲ-ꓡꓲ-ꓟ ꓘꓯ-ꓣꓲ ꓐꓯ ꓢꓴ ꓕꓲ ꓣꓳ ꓟꓸ ꓟꓲ ꓣꓳ ꓢꓷꓸˍ ꓥꓳ꓿ ꓕꓱ ꓕꓲ ꓣꓳ ꓠꓬ ꓞꓲꓼ ꓣꓳ ꓢꓴ ꓤ ꓤ ꓖꓴ ꓡꓯꓸ ꓤ ꓥ ꓢꓲ ꓠꓲ ꓪꓴ-ꓢ ꓬꓲ ꓔꓯ ꓮꓽ ꓘꓶꓸ ꓔꓳ ꓕꓲ ꓠꓬꓲˍ ꓟ ꓗꓪ ꓐꓰ ꓟꓲ-ꓫꓲ-ꓠꓷ-ꓣꓲ ꓟꓲꓽ ꓗꓪ ꓥ ꓖꓰ ꓓꓴ ꓥꓳ ꓐꓰ ꓠꓲ ꓜꓲꓼ ꓓꓴ ꓓꓽ ꓟ ꓗꓪ ꓐꓯ ꓟꓸ ꓬꓲ ꓕꓽ ꓮ ꓡꓲ ꓢꓲ ꓬꓲ ꓔꓯ ꓐꓯ ꓖꓪ ꓐꓯ ꓠꓬ ꓪꓴꓸ ꓗꓪ ꓜꓲꓼ ꓓꓴ ꓓꓽ ꓟ ꓔꓯ ꓧꓳꓽ ꓠꓬꓲ ꓢꓴ ꓟꓲꓽ ꓡꓳꓸ ꓒ ꓓꓽ ꓟ ꓠꓬ ꓮ ꓡꓲ ꓐꓯ ꓤ ꓖꓴ ꓡꓯꓸ ꓤ ꓠꓴ ꓟꓽ ꓪꓴꓸ ꓠꓬ ꓢꓲ ꓓꓻ ꓐꓱ ꓫꓵꓽ ꓦꓰꓼ ꓢꓲ ꓕꓱ ꓕꓽ ꓠꓴ ꓟꓽ ꓪꓴꓸ ꓠꓬ ꓕꓽ ꓔꓴ꓿ ꓪꓴ-ꓢ ꓠꓽ ꓟꓽ ꓦ ꓡꓱ ꓢꓴ ꓖꓳ ꓕꓲ ꓜꓴꓻ ꓔꓯ ꓒꓳꓹ ꓡꓰ ꓡ ꓝꓲ ꓠꓲꓹ ꓫꓵˍ ꓥ ꓐꓯ ꓕꓽ ꓠꓽ ꓠꓴ ꓔꓯ ꓟꓽ ꓣꓱꓽ ꓣꓱꓽ ꓒꓬꓱꓼ ꓡ ꓝꓲˍ ꓠꓯ ꓪꓴꓸ ꓡꓰ ꓢꓴ ꓐꓱ ꓫꓵꓽ ꓟꓽ ꓥ꓿ ꓠꓴ ꓢꓲ ꓥ ꓔꓯ ꓟꓽ ꓜꓱꓽ ꓜꓱꓽ ꓪꓴ-ꓢ ꓠꓲ ꓬꓰ ꓗꓹ ꓔ ꓥ ꓪꓴꓸ ꓡꓰ ꓐꓱ ꓫꓵꓽ꓿ ꓪꓴꓸ ꓡꓰ ꓥ ꓟꓲ ꓪꓴ-ꓢ ꓬꓲ ꓠꓯꓸꓼ ꓗꓪ ꓟꓸ ꓔꓬ ꓟ ꓬꓲ ꓘꓴꓽ ꓠꓯꓸꓼ ꓗꓪ ꓞꓳ ꓤ ꓟ ꓔꓯ ꓡꓵꓹ ꓢꓴ ꓠꓬꓲˍ ꓟ ꓕꓱ ꓟ ꓔꓯ ꓘꓳ ꓣꓴ ꓢꓲ ꓬꓲ ꓠꓬ ꓡꓯꓼ ꓫꓵ ꓢꓯꓼ ꓕꓵꓼ ꓬꓰˍ ꓟ ꓗꓪ ꓐꓰ ꓪꓴ-ꓢ ꓔꓯ ꓠꓲꓹ ꓒꓴ ꓝꓲ ꓢꓴ ꓕꓲ ꓣꓳ ꓗꓷ ꓡꓰˍ ꓡꓳ ꓟꓶ ꓥ꓿ ꓬꓲ ꓗꓪ ꓐꓰ ꓲ-ꓓꓲ-ꓬ ꓟꓵꓽ ꓗꓪ ꓜꓻ ꓠꓲꓼ ꓜꓻ ꓟꓬꓼ ꓢꓲ ꓠꓲꓼ ꓟ ꓒꓬꓹ ꓗꓷ ꓜꓽ ꓖꓴ ꓫꓵꓻ ꓠꓬ ꓜꓽ ꓟꓶ ꓥ ꓟꓲ ꓮꓸ ꓔꓳꓸ ꓗꓪ ꓔꓷꓹ ꓫꓵꓻ ꓠ ꓔ ꓓꓴ ꓟ ꓢꓲ ꓠꓲꓼ ꓟ ꓒꓬꓹ ꓗꓷ ꓟꓽ ꓙꓲˍ ꓫꓵꓽ ꓢꓲ ꓠꓲꓼ ꓮꓽ ꓙꓵ ꓒꓬꓹ ꓗꓷ ꓟ ꓓꓰꓽ ꓟꓽ ꓞꓲ ꓬꓲ ꓖꓬ ꓟ ꓗꓪ ꓙꓳ ꓡꓽ ꓟꓽ ꓓꓳꓹ ꓦꓲ ꓫꓬꓹ ꓗꓴꓸ ꓡ꓿ ꓲ-ꓓꓲ-ꓬ ꓗꓪ ꓮ ꓟꓶ ꓗꓪ ꓛꓲ ꓡꓰ ꓠꓲ ꓦꓲ-ꓓꓴ ꓬꓰ ꓗꓪ ꓗꓪ ꓠꓽ ꓡꓽ ꓟꓽ ꓓꓳꓹ ꓦꓲ ꓟꓽ ꓙꓳ ꓫꓬ ꓟ ꓬꓲ ꓔꓴ ꓗꓪ ꓙꓳ ꓟꓸ ꓒ ꓬꓲ ꓣꓳ ꓟ ꓙꓲ ꓙꓲ ꓖꓶ ꓬꓰ ꓠꓲ ꓢꓷꓸ ꓔ ꓥ ꓢꓲ ꓚꓬꓴ ꓧꓪ ꓣꓳ ꓮ ꓖꓲ ꓐ ꓠꓽ ꓠꓴ ꓙꓬ ꓖꓴ ꓗꓯ ꓡ ꓠꓽ ꓙꓬ ꓫꓵꓹ ꓐꓵ ꓞꓲ ꓠꓴ ꓠꓴ ꓟ ꓔꓶꓹ ꓟ ꓓ ꓪꓴꓸ ꓡꓰ ꓩꓴ ꓬꓰ ꓟ ꓟꓲ ꓬꓲ ꓕꓯ ꓙꓬ ꓖꓴ ꓗꓪ ꓠꓽ ꓙꓲ ꓚꓳ ꓟ ꓓ ꓦꓲ ꓙꓬ ꓖꓴ ꓖꓳ ꓐꓳ ꓕꓲ ꓕꓳ ꓕꓳ ꓐ ꓠꓽ ꓮ ꓑ ꓠꓽ ꓪ ꓟ ꓓꓰꓽ ꓐꓳ ꓢꓶꓽ ꓙꓳ ꓙꓳ ꓥꓳ ꓟ ꓟꓯꓼ ꓕꓯ ꓙꓬ ꓖꓴ ꓗꓴꓸ ꓛꓱꓽ ꓒꓳꓹ ꓠꓬꓲ ꓠꓽ ꓮꓽ ꓔꓳ ꓬꓲ ꓠꓬꓲ ꓫꓵ ꓟꓽ ꓥ ꓟ ꓪꓴꓸ ꓗꓪ ꓠꓴ ꓛꓳꓽ ꓟꓽ ꓓ ꓟ ꓪꓴꓸ ꓔꓳ ꓫꓵꓽ ꓪꓴꓸ ꓔꓶ ꓟꓬꓱ ꓘꓴꓽ ꓗꓪ ꓙꓲ ꓡ ꓠꓹ ꓬꓲ ꓩꓴ ꓡ ꓢꓴ ꓟ ꓬꓲ ꓕꓱ ꓪꓲ-ꓡꓲ-ꓟ ꓘꓯ-ꓣꓲ ꓕꓳ ꓶ ꓢꓳ ꓝꓲ ꓟꓽ ꓓ ꓐꓯ ꓓꓴ ꓔꓶ ꓮꓽ ꓙꓵ ꓔꓯ ꓕꓳ ꓶ ꓗꓴꓸ ꓠꓽ ꓬꓲ ꓟꓲ ꓕ ꓢꓲ ꓠꓲ ꓔꓯ ꓡ ꓢ ꓑꓳꓸ ꓢꓲ ꓠꓲ ꓔꓯ ꓡ ꓲ-ꓓꓲ-ꓬ ꓢꓳ-ꓢꓯꓸ-ꯇꓲ ꓕꓲ ꓟ ꓡꓱꓸꓼ ꓔꓯ ꓬꓲ ꓚꓰꓼ ꓙꓳ ꓡꓶꓸ ꓩꓴ ꓢꓴ ꓟ ꓠꓬ ꓪꓲ-ꓡꓲ-ꓟ ꓘꓯ-ꓣꓲ ꓕꓲ ꓛꓱꓽ ꓪꓴ-ꓢ ꓔꓯ ꓠꓲꓹ ꓒꓴ ꓡꓰ ꓝꓲˍ ꓟ ꓜꓶꓻ ꓐꓯˍ ꓟ ꓠꓬ ꓕꓲ ꓟ ꓥꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓕꓲ ꓣꓳ ꓕꓲ ꓣꓳ ꓟꓲ ꓟꓲ ꓟꓶ ꓘꓶꓽ ꓗꓪ ꓐꓯ ꓡꓯꓽ ꓘꓳ ꓗꓷ ꓟ ꓐꓰ ꓕꓲ ꓡꓰ ꓬꓲ ꓘꓴꓽ ꓠꓯꓸꓼ ꓗꓪ ꓟ ꓡ ꓞꓳ ꓕꓲ ꓟ ꓔꓯ ꓫꓬꓹ ꓔꓱꓹ ꓢꓲ ꓠꓬꓲ ꓪꓴ-ꓢ ꓔꓯ ꓟ ꓗꓪ ꓬꓲ ꓟꓲꓽ ꓕꓯ ꓗꓪ ꓔꓬ ꓪ ꓟ ꓜꓶꓻ ꓔꓯ ꓢꓲꓼ ꓟ ꓬꓰ ꓢꓲ ꓠꓬꓲ ꓠꓲꓹ ꓒꓴ ꓡꓰ ꓝꓲˍ ꓟ ꓞꓳ ꓕꓲ ꓣꓳ ꓬꓲ ꓛꓱꓼ ꓡ ꓠꓹ ꓟ ꓐꓱ ꓶ ꓕꓲ ꓣꓳ ꓡꓰ ꓕꓲ ꓣꓳ ꓔꓯ ꓪꓴ-ꓢ ꓠꓲ ꓬꓲ ꓓꓽ ꓟ ꓜꓱꓽ ꓡ ꓝꓲ